ꓟꓸ ꓒꓳ ꓠꓴ ꓮ ꓐꓽ ꓟ ꓐꓴ ꓠꓬ ꓣꓳ ꓞꓳ ꓫꓵꓽ ꓔꓯ ꓪꓴ-ꓢ ꓶꓼ ꓓꓳ ꓫꓱꓹ ꓓꓳ ꓚ ꓟ ꓗꓷ ꓢꓴ ꓥꓳ ꓐꓯ ꓟ ꓥꓪ ꓠꓴ ꓚ ꓪ ꓡꓳ꓿ ꓥ ꓪꓯ꓿ ꓥꓳ꓿ ꓣꓳ ꓫꓵꓽ ꓔꓯ ꓪꓴ-ꓢ ꓐꓯ ꓘꓶ ꓟꓸ ꓖꓶ ꓪꓴꓸ ꓔꓴ ꓟ ꓠꓬ ꓮ ꓕꓽ ꓥ꓿ ꓙ ꓐ ꓟꓶ ꓙ ꓟ ꓗꓪ ꓮ ꓐꓽ ꓔꓯ ꓠꓲ ꓲ-ꓖ-ꓡꓲ ꓒꓽ ꓔꓯ ꓧꓪ ꓒꓴ ꓒꓽ ꓔꓯ ꓬꓲꓻ ꓙ ꓠꓹ ꓟ ꓐꓱ ꓮꓸ ꓫꓵ ꓐꓯ ꓕꓯ ꓗ ꓡ ꓟꓬꓽ ꓚ ꓧꓶꓽ ꓟꓵ ꓡꓰ ꓙꓱ ꓦꓲ ꓝꓲ ꓙꓱ ꓠꓬꓹ ꓕꓽ ꓠꓲ ꓗꓳ ꓔꓯ ꓔꓯ ꓙꓱ ꓘꓱ ꓟꓽ ꓘꓵ ꓢꓲ ꓠꓲ ꓙꓱ ꓦꓲ ꓔꓯ ꓮꓽ ꓗꓸ ꓞꓰꓻ ꓣꓳ ꓫꓵ꓿ ꓚ ꓑ ꓟꓶ ꓙ ꓗꓪ ꓠꓲ ꓙꓱ ꓦꓲ ꓟ ꓓꓰꓽ ꓡꓰ ꓠꓲ ꓢ ꓔꓴ ꓟꓽ ꓞꓲ ꓞꓰꓻ ꓣꓳ ꓐꓱ ꓫꓵ꓿ ꓗ ꓡ ꓟꓬꓽ ꓢꓲ ꓧꓶꓽ ꓟꓵ ꓠꓬꓲ ꓘꓳ ꓚ ꓗꓪ ꓮ ꓡꓲ ꓥ ꓕꓯ ꓠꓲ ꓙꓱ ꓦꓲ ꓟ ꓮꓽ ꓗꓸ ꓞꓰꓻ ꓡ ꓕꓯ ꓙꓱ ꓦꓲ ꓚꓳ ꓡꓰ ꓔꓷꓹ ꓞꓰꓻ ꓡ ꓢꓴ ꓞꓳ ꓤ ꓔꓯ ꓮꓽ ꓘꓶꓸ ꓡꓰ ꓙꓳ ꓡ ꓕꓯ ꓠꓲ ꓕꓲ ꓐꓱ ꓠꓽ ꓠꓲ ꓞꓳ ꓤ ꓙꓳ ꓬꓲ ꓗꓪ ꓮ ꓗꓪ ꓛꓳꓽ ꓒ ꓡꓰ ꓢꓴ ꓔꓯ ꓡꓰ ꓜꓲ ꓡ ꓕꓯ ꓠꓲ ꓮ ꓡ ꓞꓳ ꓧꓪ ꓤ ꓢꓴ ꓥ ꓡꓰ ꓟꓽ ꓢꓷꓸ ꓐꓯ ꓢꓲ ꓠꓲ ꓪꓽ ꓙꓴ ꓢꓲ ꓠꓲ ꓪꓽ ꓔꓱꓹ ꓔꓱꓹ ꓐꓶ ꓫꓵ ꓖꓳ ꓡꓰ ꓠꓬꓲ ꓞꓳ ꓙꓳ ꓞꓳ ꓛꓬ ꓮ ꓡꓲ ꓠꓲ ꓲ-ꓖ-ꓡꓲ ꓒꓽ ꓔꓯ ꓐꓯ ꓟ ꓠꓲ ꓮ ꓐꓽ ꓔꓯ ꓟ ꓬꓲ ꓪꓽ ꓤ ꓟ ꓔꓯ ꓡꓰ ꓬꓲꓻ ꓙ ꓠꓹ ꓟ ꓠꓴ ꓠꓲ ꓟꓵ ꓕꓲ ꓛꓱꓽ ꓙꓳ ꓪꓽ ꓙꓴ ꓡꓰ ꓓꓯ ꓢꓲ ꓞꓳ ꓘꓹ ꓢꓴ ꓔꓯ ꓐꓯ ꓟ ꓠꓬ ꓚꓳ ꓞꓰꓻ ꓡ ꓢꓴ ꓔꓯ ꓠꓴ ꓠꓲ ꓬꓲꓻ ꓙ ꓠꓴ ꓔꓯ ꓬꓲꓻ ꓙ ꓠꓴ ꓠꓲ ꓬꓲꓻ ꓙ ꓥꓳ ꓐꓯ ꓠꓲ ꓠꓴ ꓔꓯ ꓬꓲꓻ ꓙ ꓒꓵꓽ ꓟ ꓥ ꓠꓲ ꓖꓴ ꓓꓴ ꓥ꓿ ꓬꓲ ꓪꓽ ꓔꓯ ꓤ ꓟ ꓚ ꓬꓲ ꓪꓽ ꓔꓯ ꓡꓰ ꓫꓳ ꓐꓯ ꓖꓴ ꓫꓬ ꓠꓯ ꓮ ꓕꓽ ꓮ ꓐ ꓠꓲ ꓗ ꓑꓳ ꓚꓳ ꓑꓳ ꓠꓬ ꓡꓯꓼ ꓟꓯꓼ ꓓꓳꓽ ꓟꓵ ꓠꓬ ꓖꓽ ꓟꓶ ꓓꓰ ꓚꓳ ꓠꓬ ꓧꓶꓽ ꓟꓵ ꓚꓲ ꓧꓪ ꓮ ꓡꓲ ꓖꓰ ꓚꓳ ꓣꓳ ꓫꓵ ꓮ ꓡꓲ ꓖꓰ ꓕꓽ ꓠꓲ ꓮ ꓐ ꓠꓲ ꓮ ꓡꓲ ꓖꓰ ꓕꓽ ꓠꓲ ꓬꓲ ꓛꓳꓽ ꓒꓯꓹ ꓮꓽ ꓢꓳ ꓐꓯ ꓪ ꓡꓰ ꓡꓲ ꓪꓽ ꓣꓳ ꓡꓰ ꓙꓳ ꓡꓰ ꓢꓴ ꓮ ꓕꓽ ꓬꓲ ꓠꓽ ꓠꓲ ꓮ ꓗꓪ ꓖꓰ ꓛꓲ ꓐꓯ ꓗꓷ ꓬꓲ ꓔꓯ ꓠꓲ ꓕꓲ ꓮ ꓡꓲ ꓥ ꓦꓲ ꓦꓬꓼ ꓐꓯ ꓓꓴ ꓥ꓿ ꓮ ꓟ ꓕꓲ ꓟ ꓔꓯ ꓔ ꓢꓲ ꓠꓲ ꓮ ꓟ ꓒꓴ ꓮ ꓟ ꓬꓲ ꓪꓽ ꓜꓴ ꓟ ꓟꓴꓽ ꓖꓪ ꓟ ꓖꓪ ꓮ ꓡꓲ ꓬꓲ ꓢꓲ ꓠꓲ ꓪꓴ-ꓢ ꓐꓯ ꓘꓶ ꓖꓳ ꓡꓰ ꓟꓸ ꓔꓳ ꓫꓬ ꓠꓯ ꓮ ꓕꓽ ꓠꓲ ꓳ ꓡꓲ ꓬꓰ ꓟ ꓦꓬꓼ ꓠꓬꓲ ꓗꓪ ꓠꓲ ꓮ ꓐ ꓠꓽ ꓠꓲ ꓛꓳ ꓒꓽ ꓔꓯ ꓜꓲꓽ ꓧꓳ ꓣꓳ ꓫꓵ ꓘꓳ ꓡ ꓒꓶꓸ ꓟ ꓬꓲ ꓔꓲ ꓫꓵ ꓔꓲ ꓗ ꓬꓰ ꓥꓳ ꓢꓯ ꓗ ꓑꓳ ꓚꓳ ꓑꓳ ꓔꓯ ꓡꓰ ꓛꓳ ꓒꓽ ꓔꓯ ꓡꓰ ꓔꓯ ꓜꓲꓽ ꓧꓳ ꓡ ꓕꓽ ꓠꓲ ꓛꓳ ꓒꓽ ꓜꓲ ꓟ ꓬꓲ ꓐꓯ ꓓꓴ ꓟ ꓠꓲ ꓮ ꓥ ꓪ ꓮ ꓠꓬꓲ ꓕꓽ ꓥ ꓠꓴ ꓖꓶ ꓪꓴ-ꓢ ꓔꓯ ꓢꓷꓸ ꓔ ꓥꓳ꓿ ꓥ ꓠꓴ ꓚ ꓟꓲ ꓗꓪ ꓖꓶ ꓪꓴ-ꓢ ꓐꓯ ꓓꓴ ꓟ ꓔꓯ ꓥ ꓠꓴ ꓢꓷꓸ ꓔ꓿ ꓳ ꓡꓰ ꓖꓶ ꓕꓲ ꓠꓬꓲ ꓙꓳ ꓕꓽ ꓪꓴ-ꓢ ꓠꓲ ꓐꓯ ꓘꓶꓽ ꓟ ꓪꓴꓸ ꓡꓰ ꓑꓶ ꓪ ꓕꓽ ꓗꓴ ꓢꓲ ꓡꓯ ꓟ ꓠꓽ ꓠꓲ ꓐꓯ ꓘꓶꓽ ꓟ ꓪꓴ-ꓢ ꓐꓯ ꓘꓶꓽ ꓟ ꓣꓴ ꓕꓽ ꓠꓲ ꓧꓪꓽ ꓙꓲ ꓗꓪ ꓐꓳ ꓦ ꓐꓴ ꓙꓳ꓿ ꓧꓪꓽ ꓙꓲ ꓗꓪ ꓐꓳ ꓦ ꓢꓲ ꓟ ꓔꓯꓹ ꓡ ꓡ ꓕꓽ ꓠꓲ ꓙꓬ ꓖꓴ ꓟ ꓗꓪ ꓠꓲ ꓕꓲ ꓘꓳ ꓦꓲ ꓟꓶ ꓘꓳ ꓓꓳ ꓬꓲ ꓐꓶ꓿ ꓮ ꓢꓲ ꓠꓲ ꓙꓬ ꓖꓴ ꓟ ꓗꓪ ꓡꓰ ꓫꓸ ꓬꓲ ꓕꓽ ꓠꓲ ꓦꓲ ꓟꓶ ꓡ ꓕꓽ ꓠꓲ ꓫꓵꓽ ꓡ ꓓꓴ ꓬꓳ ꓐꓯ ꓢꓲ ꓠꓲ ꓧꓪꓽ ꓙꓲ ꓟ ꓛꓴꓽ ꓢꓲ ꓜꓽ ꓗꓷ ꓐꓳ ꓙꓳ꓿ ꓮ ꓠꓲ ꓪꓴꓸ ꓗꓪ ꓚꓴꓸ ꓠꓲ ꓛꓳꓽ ꓒ ꓟ ꓠꓲ ꓬꓲ ꓪꓽ ꓬꓰ ꓣꓴ ꓗꓪ ꓠꓲ ꓕꓱ ꓡꓱ ꓐꓳ ꓦꓴ ꓙꓰ꓿ ꓬꓲ ꓪꓽ ꓠꓽ ꓠꓲ ꓛꓳꓽ ꓒ ꓠꓽ ꓠꓲ ꓪꓴ-ꓢ ꓔꓯ ꓠꓲ ꓢꓷꓸ ꓔ ꓡꓰ ꓪꓴ-ꓢ ꓐꓯ ꓘꓶ ꓟ ꓟꓶꓽ ꓣꓳ ꓪꓴꓸ ꓗꓪ꓿ ꓮ ꓡꓲ ꓠꓲ ꓮ ꓐꓽ ꓔꓯ ꓐꓯ ꓡ ꓟ ꓠꓲ ꓮ ꓡꓲ ꓠꓲ ꓥ ꓠꓴ ꓚꓳ ꓡꓳ ꓡꓳ ꓗꓪ ꓠꓬꓹ ꓢꓴ ꓔꓶ ꓠꓽ ꓠꓲ ꓪꓴ-ꓢ ꓐꓯ ꓘꓶ ꓕꓱ ꓡꓱ ꓙꓳ ꓡꓰ ꓢꓴ ꓬꓲꓼ ꓤ ꓠꓬꓲ ꓤ ꓐꓴ ꓖꓶ ꓬꓲ ꓪꓽ ꓐꓯ ꓘꓶ ꓮ ꓡꓲ ꓙꓳ ꓪꓴ-ꓢ ꓐꓯ ꓘꓶ ꓖꓶ ꓙꓳ ꓥ꓿ ꓥ ꓠꓴ ꓖꓶ ꓪꓴ-ꓢ ꓐꓯ ꓘꓶ ꓟ ꓠꓬ ꓥ ꓮ ꓠꓬꓲ ꓕꓽ ꓕꓲ ꓧꓪꓹ ꓙꓳ ꓚꓳ ꓫꓬ ꓠꓲ ꓥ ꓠꓴ ꓖꓶ ꓪꓴ-ꓢ ꓐꓯ ꓘꓶ ꓟ ꓥ ꓠꓴ ꓔꓯ ꓖꓴ ꓡꓯ ꓐꓯ ꓕꓽ ꓠꓲ ꓮ ꓐ ꓠꓲ ꓐꓯ ꓟꓯ ꓮ ꓥ ꓠꓲ ꓕꓳ ꓠꓽ ꓠꓲ ꓪꓴꓸ ꓡꓰ ꓠꓽ ꓫꓬꓹ ꓟꓽ ꓗꓴꓸ ꓔ ꓢꓲ ꓪꓴꓸ ꓡꓰ ꓖꓶ ꓥ ꓕꓲ ꓠꓬꓲ ꓥ ꓡꓽ ꓬꓲ ꓢꓲ ꓢꓳ ꓢꓲ ꓠꓲ ꓕꓲ ꓠꓬꓲ ꓡꓽ ꓡ ꓓꓴ ꓥꓳ꓿ ꓡꓽ ꓡ ꓢꓲ ꓠꓲ ꓪꓴꓸ ꓕꓽ ꓐꓳ ꓥꓳ ꓟ ꓪꓴꓸ ꓡꓰ ꓫꓬꓹ ꓪꓴꓸ ꓓꓴ ꓥꓳ ꓐꓯ ꓦꓲ ꓢꓲ ꓠꓲ ꓙꓽ ꓑ ꓟꓶ ꓙ ꓟ ꓖꓴ ꓕꓽ ꓠꓲ ꓧꓪꓽ ꓒꓴ ꓟꓯꓼ ꓖꓰ ꓣꓳ ꓫꓵ꓿ ꓧꓪꓽ ꓒꓴ ꓟꓯꓼ ꓖꓰ ꓕꓽ ꓠꓲ ꓧꓪꓽ ꓒꓴ ꓟꓯꓼ ꓠꓲ ꓕꓲ ꓘꓳ CBS ꓟ ꓗꓪ ꓢꓲꓽ ꓬꓰ ꓕꓳ ꓢꓳ ꓬꓲ ꓮ ꓗꓪ ꓕꓶꓽ ꓢꓴ ꓟ ꓪꓴꓸ ꓡꓰ ꓗꓷ ꓢꓳ ꓢꓲ ꓠꓲ ꓮ ꓗꓪ ꓠꓲ ꓮ ꓟ ꓔ ꓔꓲ ꓗꓷ ꓜꓽ ꓧꓳ ꓢꓲ ꓠꓲ ꓮ ꓗꓪ ꓮ ꓟ ꓔ ꓔꓲ ꓗꓷ ꓡꓯꓼ ꓒꓯꓹ ꓚ ꓮ ꓒ ꓣꓳ ꓫꓴ ꓖꓶ ꓟ ꓟ ꓠ ꓔ ꓔꓲ ꓪꓴꓸ ꓡꓰ ꓡꓯꓼ ꓒꓯꓹ ꓚ ꓮ ꓗꓪ ꓮ ꓡꓲ ꓟꓶ ꓟꓽ ꓙꓳ ꓟꓽ ꓦ ꓧꓪ ꓟ ꓗꓪ ꓡꓰ ꓬꓲ ꓪꓽ ꓖꓳ ꓡꓰ ꓡꓯꓼ ꓒꓯꓹ ꓚ ꓢꓲ ꓠꓲ ꓮ ꓗꓪ ꓚꓳ ꓡꓯꓼ ꓒꓯꓹ ꓚ ꓓꓴ ꓕꓽ ꓠꓲ ꓕꓲ ꓕꓳ ꓧꓶꓽ ꓟꓯꓼ ꓡ ꓣꓳ ꓫꓵꓽ ꓪ꓿ ꓮ ꓕꓯ ꓧꓶꓽ ꓟꓯꓼ ꓠꓲ ꓡꓲ ꓞꓲ ꓗꓴꓸ ꓗꓴꓽ ꓟ ꓗꓹ ꓬꓰ ꓕꓽ ꓠꓲ ꓗꓳ-ꓟꓲ-ꓠꓲ ꓟ ꓠꓲ ꓧꓶꓽ ꓟꓯꓼ ꓟ ꓔꓯ ꓠꓲ ꓣꓴ ꓕꓲ ꓡ ꓣꓴ ꓕꓲ ꓣꓳ ꓫꓵꓽ꓿ ꓮ ꓕꓯ ꓮ ꓡꓲ ꓗꓹ ꓬꓰ ꓕꓽ ꓠꓲ ꓬꓲ ꓪꓽ ꓗꓴꓸ ꓟꓬꓽ ꓡ ꓛꓲ ꓡ ꓮ ꓐ ꓢ ꓟ ꓠꓲ ꓗꓪ ꓜꓴ ꓮ ꓡꓲ ꓮ ꓟꓳ ꓖ ꓒ ꓕꓲ ꓜꓴ ꓬꓲ ꓜꓴ ꓕꓲ ꓜꓴ ꓔ ꓔꓲ ꓮ ꓡꓲ ꓔ ꓛꓲ ꓖꓰ ꓢꓲ ꓠꓬ ꓠꓬ ꓪꓽ ꓐ ꓟꓵ ꓬꓰ ꓛꓲ ꓐꓴ ꓡꓯ꓿ ꓮ ꓕꓽ ꓪꓴꓸ ꓗꓪ ꓚꓬꓴ ꓠꓲ ꓒꓴ ꓖꓶ ꓡꓶꓽ ꓔ ꓛꓲ ꓬꓲ ꓪꓽ ꓠꓲ ꓖꓰ ꓛꓲ ꓐꓴ꓿ ꓮ ꓕꓽ ꓪꓴꓸ ꓗꓪ ꓡꓰ ꓠꓬꓹ ꓕꓽ ꓠꓲ ꓪꓴꓸ ꓗꓪ ꓠꓲ ꓮꓽ ꓠꓱ ꓕꓽ ꓮ ꓡꓲ ꓐꓯ ꓠꓯ ꓞꓲ ꓢꓲ ꓟ ꓐꓯ ꓢꓴ ꓔꓶ ꓠꓲꓸ ꓐꓯ ꓶ ꓠꓬꓲ ꓢ ꓦꓲ ꓠꓬꓹ ꓕꓲ ꓪꓴꓸ ꓔꓶ ꓔ ꓔꓲ ꓪꓴꓸ ꓗꓪ ꓡꓰ ꓠꓬꓹ ꓕꓽ ꓠꓲ ꓗꓪ-ꓟꓲ ꓪꓴꓸ ꓔꓶ ꓪꓴꓸ ꓗꓪ ꓖꓶ ꓖꓼ ꓛꓲ ꓡ꓿ ꓮ ꓕꓽ ꓬꓲ ꓪꓽ ꓠꓲ ꓔꓲ ꓩꓴ ꓡ ꓕꓽ ꓠꓲ ꓬꓲ ꓪꓽ ꓔꓯ ꓮ ꓐ ꓮ ꓟ ꓠꓽ ꓠꓲ ꓪꓴꓸ ꓗꓪ ꓬꓲ ꓪꓽ ꓠꓲ ꓮ ꓑ ꓬꓲ ꓠꓯ ꓞꓲꓼ ꓶꓻ ꓤ ꓪꓴꓸ ꓔꓯ ꓮꓽ ꓘꓶꓸ ꓟꓯꓹ ꓪꓴꓽ ꓫꓵ꓿ ꓮ ꓕꓯ ꓬꓲ ꓪꓽ ꓪꓴꓸ ꓟ ꓔꓯ ꓟꓳꓻ ꓕꓽ ꓠꓲ ꓮ ꓐ ꓠꓲ ꓠꓯ ꓞꓲꓼ ꓟꓲꓽ ꓟꓽ ꓢꓳ ꓦ ꓐꓯ ꓟ ꓢꓷꓸ ꓔ꓿ ꓮ ꓖ ꓬꓲ ꓦꓲ ꓢꓲ ꓟ ꓟ ꓕꓲ ꓟ ꓠꓲ ꓠꓯ ꓞꓲꓼ ꓢꓲ ꓟ ꓟ ꓥ ꓛꓲ ꓗ ꓐꓯ ꓢꓲ ꓠꓲ ꓮ ꓟ ꓔꓯ ꓠꓲ ꓬꓲ ꓪꓽ ꓮ ꓡꓲ ꓖꓶ ꓠꓯ ꓞꓲꓼ ꓢꓲ ꓟ ꓥꓳ ꓐꓯ ꓢꓲ ꓠꓲ ꓬꓲ ꓪꓽ ꓚ ꓗꓹ ꓜꓴ ꓒ ꓔ ꓔꓲ ꓐꓶꓽ ꓧꓳ ꓫꓬ ꓠꓲ ꓬꓲ ꓪꓽ ꓗꓪ-ꓟꓲ-ꓠꓲ ꓮ ꓕꓲ ꓟ ꓧꓶ ꓒ ꓣꓴ ꓟ ꓮ ꓕꓯ ꓠꓲ ꓐꓶ ꓠꓻ ꓬꓲ ꓢꓴ ꓕꓲ ꓣꓳ ꓟ ꓔꓯ ꓧꓳꓽ ꓔꓯ ꓡ ꓢꓲ ꓮ ꓟ ꓔꓯ ꓡ ꓛꓴ ꓟ ꓟꓳꓸ ꓢꓲ ꓠꓴ ꓠꓲꓹ ꓞꓹ ꓕꓲ ꓟ ꓔꓯ ꓠꓻ ꓫꓬꓹ ꓖꓴ꓿ ꓐꓯ ꓕꓽ ꓮ ꓟ ꓖꓰ ꓙꓴ ꓫꓬ ꓠꓲ ꓛꓲ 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 ꓮ ꓟ ꓠꓲ ꓞꓲ ꓗꓴ ꓗꓴ ꓛꓬ ꓡꓳ꓿ ꓮ ꓕꓽ ꓠꓲ ꓪꓴꓸ ꓗꓪ ꓡꓰ ꓐꓯ ꓢꓲ ꓠꓲ ꓬꓲ ꓠꓲ ꓖꓶ ꓮ ꓡꓲ ꓖꓶ ꓬꓲ ꓟꓽ ꓗꓴ ꓮ ꓡꓲ ꓖꓶ ꓮ ꓡꓲ ꓠꓻ ꓫꓬꓹ ꓪ ꓣꓳ ꓫꓵ꓿ ꓮ ꓢꓲ ꓠꓲ ꓪꓴꓸ ꓗꓪ ꓚꓬꓴ ꓠꓲ ꓮ ꓕꓱ ꓟ ꓠꓲ ꓟꓽ ꓜꓳꓽ ꓡ ꓠꓲ ꓔ ꓐꓷ ꓐꓯ ꓢꓲ ꓠꓲ ꓬꓲ ꓪꓽ ꓖꓳ ꓡꓰ ꓡꓳꓽ ꓟꓲꓽ ꓟꓵ ꓡꓰ ꓘꓰꓽ ꓓ ꓟ ꓮꓸ ꓫꓵ ꓐꓯ ꓕꓯ ꓮ ꓐ ꓔꓯ ꓠꓲ ꓮ ꓐ ꓠꓲ ꓧꓶ ꓥꓳ ꓟ ꓬꓲ ꓫꓬꓼ ꓡꓰ ꓢꓲ ꓔ ꓠꓯ ꓮ ꓕꓯ ꓧꓶ ꓟꓵ ꓖꓶ ꓔꓯ ꓖꓶ ꓓꓳ ꓟ ꓖꓶ ꓡꓰ ꓢꓳ ꓦꓴ ꓙꓽ ꓕꓯ ꓧꓶ ꓥꓳ ꓚꓳ꓿ ꓮ ꓕꓯ ꓠꓲ ꓐꓳ ꓖꓶ ꓐꓳ ꓗꓴ ꓛꓱ ꓖꓶ ꓛꓱ ꓗꓴ ꓛꓳ ꓖꓶ ꓛꓳ ꓗꓴ ꓔ ꓕꓯ ꓠꓲ ꓮ ꓐ ꓔꓯ ꓠꓲ ꓬꓲ ꓪꓽ ꓘꓳ ꓟꓲ ꓟ ꓠꓲ ꓞꓹ ꓓꓵꓽ ꓡꓯ ꓐꓯ ꓢꓲ ꓠꓲ ꓡꓰ ꓟꓽ ꓔ ꓟꓽ ꓢꓲ ꓡꓰ ꓩꓽ ꓩꓴ ꓔ ꓕꓯ ꓠꓲ ꓮ ꓕꓯ ꓟ ꓟꓽ ꓒꓬꓱꓼ ꓡ ꓠꓲ ꓔ ꓐꓷ ꓐꓯ ꓢꓲ ꓠꓲ ꓘꓰꓻ ꓓꓴ ꓐꓯ ꓢꓲ ꓮ ꓕꓯ ꓗꓪ ꓙꓳ ꓠꓲ ꓙꓽ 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 ꓠꓴ ꓟꓲ ꓡꓳ ꓖꓰ ꓢꓲ ꓗꓳ ꓐ ꓙꓳ ꓡꓳ ꓦꓲ ꓟ ꓔꓯ ꓮ ꓕꓯ ꓗꓳ ꓐ ꓠꓲ ꓟꓶ ꓖꓶ ꓛꓲ ꓪꓽ ꓙꓵ ꓟ ꓔꓯ ꓓꓯ ꓗꓳ ꓟ ꓔꓯ ꓓꓯ ꓢꓲ ꓖꓪ ꓡꓳ ꓟꓲ ꓟ ꓛꓲ ꓕꓽ ꓪꓴꓽ ꓧꓶ ꓠꓬꓲ ꓠꓽ ꓛꓲ ꓕꓽ ꓠꓲ ꓮ ꓕꓯ ꓕꓲ ꓡꓰ ꓪꓽ ꓖꓪ ꓛꓲ ꓕꓽ ꓠꓲ ꓥ ꓠꓴ ꓮ ꓬꓲ ꓙ ꓠꓲ ꓛꓱꓽ ꓟꓳ ꓡ ꓓꓴ ꓟ ꓥꓳ ꓗꓪ ꓮ ꓠꓲ ꓮ ꓟ ꓠꓲ ꓦꓲ ꓦ ꓐ ꓦꓲ ꓟ ꓐꓶꓽ ꓛꓲ ꓡꓳ ꓕꓽ ꓧꓶꓽ ꓟꓬ ꓚꓳ ꓡꓰ ꓘꓰꓻ ꓡꓳ ꓫꓵ꓿ ꓮ ꓕꓽ ꓠꓲ ꓡꓰ ꓘꓰꓻ ꓡ ꓕꓽ ꓠꓲ ꓮ ꓡꓲ ꓕꓲ ꓡꓰ ꓪꓽ ꓖꓪ ꓛꓲ ꓕꓽ ꓠꓲ ꓪꓴꓸ ꓗꓪ ꓚꓬꓴ ꓠꓲ ꓛꓳꓽ ꓒ ꓔꓯ ꓔꓲ ꓗꓳ ꓪꓴꓸ ꓗꓪ ꓠꓬꓹ ꓪꓴꓸ ꓗꓪ ꓕꓲ ꓡꓰ ꓪꓽ ꓠꓬꓹ ꓢꓲ ꓪꓴꓸ ꓗꓪ ꓚꓬꓴ ꓛꓳꓽ ꓥꓳ ꓟ ꓪꓴꓸ ꓡꓰ ꓢꓳ ꓪꓴꓸ ꓔꓴ ꓪꓴꓸ ꓡꓰ ꓢꓳ ꓪꓴꓸ ꓔꓴ ꓢꓲ ꓠꓲ ꓪꓴꓸ ꓡꓰ ꓥꓳ ꓟ ꓗꓪ ꓟꓸ ꓒ ꓐꓯ ꓜꓰꓽ ꓓꓶ ꓫꓴ ꓟꓽ ꓥ꓿ ꓣꓳ ꓟꓽ ꓐꓯ ꓜꓰꓽ ꓓꓶ ꓪꓴꓸ ꓕꓽ ꓪꓴꓸ ꓠꓲꓽ ꓒ ꓟꓲ ꓠ ꓐꓯ ꓢꓴ ꓔꓶ ꓪꓴꓸ ꓡꓰ ꓮ ꓐ ꓔꓯ ꓪꓴꓸ ꓡꓰ ꓬꓲꓻ ꓙ ꓡ ꓢꓲ ꓠꓲ ꓪꓴꓸ ꓗꓪ ꓪꓴꓸ ꓡꓰ ꓬꓲ ꓪꓽ ꓥꓳ ꓟ ꓪꓴꓸ ꓡꓰ ꓢꓳ ꓪꓴꓸ ꓟ ꓪꓴꓸ ꓡꓰ ꓕꓲ ꓘꓳ ꓐꓳ ꓥꓳ ꓟ ꓪꓴꓸ ꓡꓰ ꓬꓰ ꓩꓴ ꓡ꓿ ꓮ ꓤ ꓮ ꓤ ꓠꓲ ꓪꓴꓸ ꓡꓰ ꓢꓲꓽ ꓫꓬ ꓕꓳ ꓟ ꓪꓴꓸ ꓡꓰ ꓡꓶ꓿ ꓮ ꓕꓽ ꓥꓳ ꓟ ꓢꓪꓸ ꓕꓽ ꓮ ꓟ ꓐꓱ ꓫꓵ ꓬꓲ ꓪꓴꓸ ꓕꓽ ꓥꓳ ꓟ ꓟꓽ ꓢꓷꓸ ꓕꓽ ꓮ ꓟ ꓠꓲ ꓟꓽ ꓘꓶꓽ ꓠꓯꓼ ꓠꓯꓼ ꓪꓴꓸ ꓡꓰ ꓞꓳ ꓘꓹ ꓙꓳ ꓡꓰ ꓚꓳ ꓣꓳ ꓫꓬ ꓠꓯ꓿ ꓮ ꓕꓽ ꓙꓽ ꓠꓲꓽ ꓖꓶ ꓕꓲ ꓠꓬꓲ ꓘꓳꓼ ꓛꓲ ꓔꓲ ꓡꓳꓼ ꓡ ꓕꓽ ꓠꓲ ꓔꓯ ꓖꓶ ꓡꓯꓼ ꓒꓯꓹ ꓜꓴꓽ ꓦ ꓢꓲ ꓕꓲ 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 ꓚꓳ ꓠꓬꓹ ꓕꓽ ꓠꓲ ꓕꓲ ꓦꓬꓼ ꓗꓲ ꓕꓽ ꓙꓽ ꓠꓲꓽ ꓖꓶ ꓗꓪ ꓮ ꓠꓽ ꓤ ꓤ ꓔꓯ ꓗꓹ ꓠꓬꓲ ꓕꓲ ꓫꓵꓽ ꓖꓳ ꓫꓵꓽ ꓡꓰ ꓔ ꓕꓽ ꓮ ꓟ ꓠꓬ ꓠꓲ ꓙꓽ ꓠꓲꓽ come on, let's go ꓐꓱ ꓫꓬ ꓠꓯ꓿ ꓙꓽ ꓠꓲꓽ ꓖꓲ ꓡꓯꓼ ꓟ ꓖꓲ ꓡꓯꓼ ꓟ ꓖꓲ ꓓꓳꓹ ꓟ ꓐꓯ ꓖꓪ ꓕꓽ ꓛꓳꓽ ꓟ ꓪꓴꓸ ꓔꓯ ꓮ ꓟꓬꓱ ꓬꓲ ꓫꓵꓽ ꓕꓱ ꓟꓽ ꓢꓷꓸ ꓬꓲ ꓖꓶ ꓛꓳꓽ ꓟ ꓔꓯ ꓔꓯ ꓫꓵꓽ ꓕꓱ ꓟꓽ ꓗꓴꓸ ꓪꓽ ꓢꓴ ꓠꓲꓽ ꓓꓰꓽ ꓪꓴꓸ ꓡꓰ ꓔꓯ ꓮ ꓕꓽ ꓠꓽ ꓟꓽ ꓘꓶꓻ ꓛꓲ ꓡ ꓕꓽ ꓠꓽ ꓫꓬ ꓮ ꓡꓲ ꓥ ꓟꓽ ꓛꓲ ꓟ ꓬꓲ ꓶꓻ ꓬꓲ ꓶꓻ ꓗꓪ ꓦ ꓩꓴ ꓡꓳ ꓙꓳ ꓔꓯꓹ ꓩꓴ ꓡꓳ ꓙꓳ꓿ ꓮ ꓕꓽ ꓠꓽ ꓮ ꓐꓶ ꓬꓲ ꓪꓽ ꓖꓳ ꓛꓰꓹ ꓠꓲ ꓮ ꓐꓶ ꓮ ꓡꓲ ꓗ ꓬꓰ ꓢꓯꓼ ꓐꓯ ꓢꓲ ꓠꓲ ꓮꓸ ꓫꓵ ꓓꓴ ꓟꓽ ꓛꓲ ꓟ ꓕꓲ ꓠꓬ ꓕꓲ ꓠꓬ ꓔꓯꓹ ꓩꓴ ꓡ ꓥ ꓐꓯ ꓐꓯ ꓕꓽ ꓳ ꓮꓽ ꓢꓳ ꓕꓽ ꓗꓷ ꓠꓬꓲ ꓟꓬ ꓗꓷ ꓟꓸ ꓟ ꓖꓶ ꓟꓸ ꓟ ꓮ ꓟ ꓔꓯ ꓟꓸ ꓟ ꓓꓴ ꓐꓯ ꓮ ꓓꓴ ꓐꓯ ꓥꓳ ꓢꓯ ꓬꓰ ꓮ ꓓꓴ ꓟ ꓥꓳ ꓢꓯ ꓟꓸ ꓟ ꓓꓴ ꓖꓶ ꓕꓲ ꓕꓲ ꓦꓲ ꓕꓲ ꓦꓲ ꓡ ꓢꓲ ꓠꓲ ꓟꓽ ꓛꓲ ꓮ ꓓꓲ ꓓꓲ ꓡ ꓐꓳ꓿ ꓪꓴꓸ ꓢꓲ ꓥ ꓠꓴ ꓖꓶ ꓟꓽ ꓛꓲ ꓓꓲ ꓡ ꓠꓲ ꓥ ꓠꓴ ꓖꓶ ꓟꓽ ꓛꓲ ꓟꓽ ꓔꓯꓹ ꓡꓳ ꓫꓬ ꓠꓯ ꓐꓯ ꓠꓯ꓿ ꓪ ꓟꓽ ꓗꓷ ꓛꓳꓽ ꓥꓳ ꓖꓶ ꓟꓽ ꓢꓷꓸ ꓔ ꓕꓽ ꓮ ꓡꓲ ꓐꓯ ꓢꓲ ꓟꓽ ꓛꓲ ꓖꓶ ꓓꓲ ꓟꓽ ꓗꓴꓸ ꓔ ꓗꓴꓸ ꓠꓯ ꓐꓯ ꓖꓴ ꓔ ꓟꓽ ꓥ ꓟꓽ ꓥ ꓠꓴ ꓚ ꓡ ꓢꓲ ꓙꓽ ꓠꓲ ꓙꓽ ꓠꓲ ꓐꓯ ꓢꓲ ꓠꓲ come on, come on ꓐꓯ ꓳ ꓛꓳꓽ ꓥꓪ ꓚꓬꓴ ꓗꓷ come on ꓐꓯ ꓕꓽ ꓗꓷ ꓟꓽ ꓛꓲ ꓟꓽ ꓔꓯ ꓐꓱ ꓫꓵ꓿ ꓮ ꓕꓽ ꓟꓽ ꓠꓬ ꓗꓷ ꓙꓽ ꓠꓲ ꓔꓯ ꓖꓲ ꓡꓯ ꓖꓲ ꓡꓯ ꓐꓯ ꓢꓲ ꓟꓽ ꓬꓲ ꓪꓽ ꓠꓬ ꓟꓽ ꓛꓲ ꓓꓰꓽ ꓚꓲ ꓫꓬꓹ ꓬꓰ ꓢꓲ ꓠꓲ ꓟꓽ ꓛꓲ ꓟꓽ ꓢꓲ ꓕꓲ ꓶ ꓕꓲ ꓶ ꓔꓯ ꓡꓳ ꓫꓵ꓿ ꓮ ꓠꓯ ꓮ ꓡꓲ ꓠꓲ ꓥꓳ ꓢꓳ ꓟ ꓖꓶ ꓟꓽ ꓢ ꓐꓱ ꓫꓬ ꓟ ꓮ ꓡꓲ ꓥ ꓠꓽ ꓠꓲ ꓤ ꓠꓱ ꓔ ꓕꓯ ꓛꓳ ꓒ ꓗꓹ ꓡꓰ ꓗꓹ ꓬꓲ ꓕꓯ ꓠꓲ ꓤ ꓠꓱ ꓕꓲ ꓠꓬ ꓚꓳ ꓡꓰ ꓥ ꓛꓳ ꓒꓯꓹ ꓔꓶ ꓛꓳ ꓒ ꓕꓲ ꓗꓹ ꓬꓲ ꓕꓯ ꓠꓲ ꓡꓰ ꓛꓳ ꓟ ꓡꓰ ꓢꓷ ꓣꓳ ꓫꓵ꓿ ꓥ ꓠꓽ ꓠꓲ ꓡꓰ ꓗꓷ ꓞꓳ ꓟꓳ ꓔꓯ ꓠꓲ ꓡꓰ ꓪꓴꓸ ꓗꓪ ꓚꓳ ꓡꓰ ꓥꓳ ꓟ ꓡꓰ ꓢꓷ ꓪꓴꓸ ꓔꓴ ꓡ ꓡꓰ ꓕꓱ ꓗꓴ ꓡꓳ ꓐꓯ ꓕꓯ ꓠꓲ ꓛꓳ ꓥꓳ ꓟ ꓮ ꓡꓲ ABC ꓟ ꓟꓽ ꓥ꓿ ꓪ ꓟ ꓕꓳ ꓚꓳ ꓟ ꓡꓰ ꓫꓬꓹ ꓔꓳ ꓡ ꓕꓯ ꓠꓲ ꓚꓰ ꓔꓳ ꓡ ꓕꓯ ꓪ ꓟ ꓟꓽ ꓬꓲ ꓟꓲ ꓟ ꓡꓶ ꓪ ꓔꓯ ꓪ ꓗꓪ ꓚꓳ ꓠꓲ ꓢꓲꓽ ꓫꓬ ꓕꓳ ꓕꓲ ꓑꓶ ꓕꓲ ꓑꓶ ꓗꓸ ꓠꓲ ꓕꓲ ꓑꓶ ꓮ ꓡꓲ ꓡꓶ ꓢꓲ ꓠꓲ ꓪ ꓔꓯ ꓪ ꓡꓰ ꓠꓬꓲ ꓮ ꓠꓯ ꓮ ꓘꓶ ꓔꓬ ꓠꓯ ꓬꓲ ꓪꓽ ꓮ ꓡꓲ ꓢꓯꓼ ꓕꓵꓼ ꓗꓷ ꓓꓴ ꓟ ꓛꓳ ꓒ ꓗꓳ ꓡꓳ ꓗꓪ ꓮ ꓕꓯ ꓠꓲ ꓛꓳ ꓒ ꓬꓲ ꓪꓴꓸ ꓦ ꓡꓱ ꓡ ꓕꓯ ꓠꓲ ꓮ ꓡꓲ ꓟꓸ ꓒ ꓖꓳ ꓠꓬꓲ ꓟꓽ ꓙꓳ ꓫꓬ ꓡꓲ ꓢꓴ ꓟꓸ ꓒ ꓪꓴꓸ ꓔꓶ ꓮ ꓘꓶ ꓔꓬ ꓠꓯ ꓮ ꓕꓯ ꓮ ꓠꓳ ꓟꓽ ꓥ꓿ ꓩꓴ ꓛꓰ ꓩꓴ ꓛꓰ ꓕꓲ ꓜꓴ ꓟ ꓮ ꓘꓶ ꓪ ꓗꓪ ꓩꓴ ꓛꓰ ꓔꓯ ꓛꓳ ꓥꓳ ꓖꓶ ꓡꓰ ꓢꓲ ꓡꓲ ꓢꓴ ꓥꓳ ꓖꓶ ꓡꓰ ꓢꓲ ꓡꓳ ꓫꓬ ꓟ ꓥ꓿ ꓮ ꓗꓪ ꓪꓴ-ꓢ ꓟꓲ ꓗꓪ ꓗꓷ ꓢꓯꓼ ꓕꓵꓼ ꓡꓳ ꓫꓵ ꓥꓳ ꓮ ꓗꓪ ꓮ ꓕꓽ ꓠꓲ ꓮ ꓗꓪ ꓚꓬꓴ ꓠꓲ ꓛꓳ ꓥꓳ ꓟ ꓢꓲꓽ ꓫꓬ ꓕꓳ ꓔꓳ ꓡꓰ ꓡꓶ ꓮ ꓕꓽ ꓠꓲ ꓪꓴꓸ ꓔꓳ ꓡꓰ ꓠꓬꓲ ꓮ ꓕꓽ ꓗꓸ ꓠꓯ ꓠꓲ ꓖꓽ ꓟꓶ ꓓꓰ ꓠꓬꓲ ꓡ ꓖꓽ ꓟꓶ ꓓꓰ ꓖꓳ ꓡꓰ ꓡꓰ ꓬꓲ ꓝꓮꓲ ꓕꓽ ꓠꓲ ꓮ ꓐ ꓐꓴ ꓠꓲ ꓕꓲ ꓘꓳꓼ ꓟ ꓠꓬꓲ ꓧꓪ ꓢ ꓧꓪ ꓛꓲ ꓠꓲ ꓡꓯꓼ ꓟꓯꓼ ꓓꓳ ꓔꓯ ꓛꓲ ꓡꓰ ꓖꓰ ꓕꓲ ꓘꓹ ꓕꓲ ꓘꓹ ꓗꓪ ꓖꓰ ꓡꓰ ꓟꓴꓽ ꓖꓪ ꓡꓰ ꓕꓲ ꓫꓵꓽ ꓔꓶ ꓢꓲꓽ ꓫꓬ ꓕꓳ ꓟ ꓡꓰ ꓬꓰ ꓮ ꓕꓽ ꓢꓴ ꓜꓲꓼ ꓓꓴ ꓒꓴ ꓟꓸ ꓒ ꓙꓳ ꓡ ꓠꓹ ꓡꓰ ꓬꓰ ꓮ ꓡꓲ ꓮ ꓘꓶ ꓡꓰ ꓢꓯꓼ ꓕꓵꓼ ꓗꓷ ꓫꓵꓽ ꓥꓳ꓿ ꓪꓴꓸ ꓕꓽ ꓠꓽ ꓠꓲ ꓮ ꓐ ꓠꓽ ꓠꓲ ꓛꓳꓽ ꓒ ꓔ ꓔꓲ ꓢꓷꓸ ꓧꓳ ꓟ ꓠꓲ ꓮ ꓡ 42 ꓘꓳꓼ 43 ꓘꓳꓼ ꓛꓲ ꓕꓽ ꓗꓪ ꓚꓬꓴ ꓡꓰ ꓥꓳ꓿ ꓙ ꓑ ꓟꓶ ꓙ ꓗꓪ ꓚꓬꓴ ꓡꓰ ꓢꓷꓸ ꓧꓳ ꓪꓴꓸ ꓗꓪ ꓚꓬꓴ ꓡꓰ ꓢꓷꓸ ꓧꓳ ꓕꓽ ꓠꓲ 43 ꓛꓳꓽ ꓫꓵꓽ ꓘꓳꓼ ꓛꓲ ꓕꓽ ꓠꓲ ꓧꓪꓽ ꓒꓴ ꓟꓵꓽ ꓡꓯꓼ ꓢꓲ ꓡꓯꓼ ꓒꓯꓼ ꓝꓸ ꓢꓲ ꓡꓽ ꓡ ꓪꓴꓸ ꓕꓽ ꓪꓴꓸ ꓗꓪ ꓚꓬꓴ ꓡꓲ ꓞꓲ ꓗꓴꓸ ꓘꓳꓼ ꓗꓪ ꓚꓬꓴ ꓛꓳꓽ ꓒ ꓕ ꓔꓲ ꓕꓲ ꓘꓳ ꓠꓬꓲ ꓓꓶꓽ ꓠꓬ ꓕꓲ ꓡꓳꓽ ꓖꓪꓽ ꓙꓽ ꓡꓰ ꓠꓬ ꓪꓴꓸ ꓗꓪ ꓚꓬꓴ ꓠꓲ ꓮ ꓤ ꓮ ꓤ ꓠꓲ 51 ꓘꓳꓼ ꓠꓬꓲꓽ ꓘꓳꓼ ꓛꓲ ꓤ ꓠꓲ ꓚꓴ ꓑꓳꓸ ꓗꓽ ꓟꓶ ꓓꓰ ꓔꓯ ꓫꓸ ꓫꓱꓸ ꓡ ꓥ ꓮꓽ ꓬꓲꓼ ꓢꓲ ꓠꓲ ꓒ ꓖꓶ ꓬꓰ ꓖꓪ 52 ꓘꓳꓼ ꓟ ꓔꓯ ꓦꓵ ꓥꓳ꓿ ꓥ ꓠꓲ 54 ꓘꓳꓼ ꓟ ꓔꓯ ꓬꓰ ꓖꓪ ꓦꓵ ꓢꓲ ꓠꓲ ꓗꓽ ꓑꓳꓸ ꓡꓰ ꓗꓽ ꓟꓶ ꓓꓰ ꓡꓰ ꓠꓬꓹ ꓪꓴꓽ ꓡ ꓓꓴ ꓟ ꓥꓳ꓿ ꓮ ꓡꓲ ꓕꓽ ꓠꓲ ꓣꓳ ꓪꓽ ꓗꓳ ꓡꓳ ꓗꓪ ꓐꓯ ꓕꓽ ꓠꓲ ꓬꓲ ꓪꓽ ꓣꓳ ꓪꓽ ꓥꓳꓽ ꓟ ꓫꓬꓹ ꓓꓴ ꓟ ꓟꓽ ꓥ꓿ ꓬꓲ ꓥꓳ ꓮ ꓡꓲ ꓫꓬꓹ ꓪꓴꓸ ꓔꓴ ꓫꓬꓹ ꓓꓴ ꓟ ꓪꓴꓸ ꓟ ꓕꓲ ꓘꓶꓽ ꓠꓬꓲ ꓘꓶꓽ ꓠꓽ ꓠꓲ ꓢꓲꓽ ꓫꓬ ꓕꓳ ꓡꓶꓸ ꓓꓴ ꓟ ꓟꓬꓲ ꓟꓬꓱ ꓔꓶ ꓮ ꓕꓽ ꓟꓴꓽ ꓪꓽ ꓕꓳ ꓔꓶ ꓡꓶꓸ ꓓꓴ ꓟ ꓢ ꓫꓵꓽ ꓕꓲ ꓫꓵꓽ ꓠꓽ ꓠꓲ ꓬꓲ ꓪꓽ ꓞꓳ ꓘꓹ ꓗꓪ ꓡꓰ ꓘꓴ ꓜꓲ ꓞꓳ ꓔꓶ ꓓꓴ ꓟ ꓪꓴꓸ ꓟ ꓕꓲ ꓫꓵꓽ ꓮꓽ ꓘꓶꓸ ꓢꓯꓼ ꓕꓵꓼ ꓗꓷ ꓪ꓿ ꓮ ꓕꓽ ꓡꓲ ꓫꓵꓽ ꓕꓲ ꓫꓵꓽ ꓠꓽ ꓠꓲ ꓘꓴ ꓜꓲ ꓞꓳ ꓗꓪ ꓟꓸ ꓒ ꓙꓳ ꓡ ꓠꓹ ꓟ ꓐꓱ ꓢꓴ ꓜꓲꓼ ꓓꓴ ꓟ ꓦ ꓐ ꓕꓲ ꓟ ꓥ ꓦ ꓐ ꓠꓬꓲ ꓟ ꓢ ꓟ ꓥ ꓪꓴꓸ ꓡꓰ ꓟ ꓪꓴꓸ ꓡꓰ ꓮꓽ ꓘꓶꓸ ꓬꓰ ꓫꓵꓽ ꓥꓳ ꓬꓲ ꓪꓽ꓿ ꓮ ꓕꓽ ꓬꓲ ꓪꓽ ꓠꓲ ꓪꓴꓸ ꓡꓰ ꓛꓳꓽ ꓗꓳ ꓡꓳ ꓗꓪ ꓠꓲ ꓪꓴꓸ ꓡꓰ ꓮꓽ ꓘꓶꓸ ꓮ ꓣꓳ ꓡꓰ ꓢꓯꓼ ꓕꓵꓼ ꓡꓰ ꓗꓷ ꓛꓳꓽ ꓗꓳ ꓡꓳ ꓗꓪ ꓐꓯ ꓖꓶ ꓠꓬ ꓟꓶ ꓠꓽ ꓠꓲ ꓡꓲ ꓢꓴ ꓛꓳꓽ ꓒ ꓕꓲ ꓫꓵꓽ ꓕꓲ ꓫꓵꓽ ꓮꓽ ꓗ ꓣꓳ ꓫꓬꓼ ꓠꓲ ꓠꓽ ꓕꓲ ꓘꓴꓻ ꓮ ꓙꓬ ꓙꓳ꓾ ꓜꓲꓽ ꓪꓰ ꓮ ꓙꓬ ꓙꓳ꓾ ꓫꓬꓻ ꓖꓴ ꓮ ꓙꓬ ꓙꓳ꓾ ꓟꓶ ꓡ ꓓꓰ ꓮ ꓙꓬ ꓙꓳ꓾ ꓟꓶ ꓡ ꓫꓵꓸ ꓓꓰ ꓮ ꓙꓬ ꓙꓳ ꓪꓴꓸ ꓡꓰ ꓬꓲ ꓪꓽ ꓪꓴꓸ ꓡꓰ ꓪꓴꓸ ꓡꓰ ꓚꓴ ꓡꓳ ꓡꓳ ꓚꓴ ꓡꓳ ꓪꓴꓸ ꓡꓰ ꓖꓲ ꓠꓬꓲ ꓫꓵꓽ ꓥꓳ ꓬꓲ ꓪꓽ ꓠꓲ꓿ ꓪꓴꓸ ꓡꓰ ꓠꓲ ꓮ ꓐꓽ ꓮ ꓟ ꓠꓽ ꓠꓲ ꓛꓳꓽ ꓒ ꓗꓳ ꓡꓳ ꓗꓪ ꓠꓲ ꓬꓲ ꓜꓲ ꓜꓲ ꓟ ꓠꓲ ꓪꓴꓸ ꓗꓪ ꓬꓲ ꓪꓽ ꓪꓴꓸ ꓡꓰ ꓢꓯꓼ ꓕꓵꓼ ꓫꓵꓽ ꓥꓳ ꓐꓯ ꓓꓴ ꓟ꓿ ꓥ ꓤ ꓠꓱ ꓔ ꓕꓽ ꓓꓴ ꓔ ꓘꓹ ꓗꓪ ꓥ ꓠꓴ ꓠꓬꓹ ꓕꓽ ꓮꓽ ꓘꓶꓸ ꓓꓵꓽ ꓙ ꓛꓲ ꓡ꓿ ꓮ ꓐꓽ ꓔ ꓔꓲ ꓪꓴꓸ ꓡꓰ ꓟꓲꓽ ꓕꓲ ꓓꓶꓽ ꓬꓰ ꓢꓴ ꓟ ꓟꓽ ꓥ꓿ ꓕꓲ ꓠꓽ ꓠꓲ ꓟꓸ ꓒ ꓐꓯ ꓜꓰꓽ ꓓꓶ꓾ ꓠꓬꓲ ꓠꓽ ꓠꓲ ꓪꓴꓸ ꓠꓲꓽ ꓒ ꓟꓲ ꓠ ꓐꓯ ꓢꓴ ꓔꓶ꓾ ꓢ ꓠꓽ ꓠꓲ ꓠꓽ ꓧꓶꓸ ꓕꓲ ꓟꓳꓸ ꓠ ꓐꓱ ꓫꓵꓽ꓾ ꓟꓽ ꓙꓽ ꓢꓲ ꓐꓱ ꓫꓵꓽ꓾ ꓪꓴꓸ ꓡꓰ ꓫꓵꓽ ꓕꓲ ꓣꓳ ꓕꓲ ꓣꓳ ꓓꓽ ꓘꓹ ꓒ ꓟꓲ ꓠ ꓐꓴ ꓮꓽ ꓟꓯꓹ ꓣꓳ ꓡꓰ ꓬꓲ ꓔ ꓔꓲ ꓪꓴꓸ ꓡꓰ ꓕꓲ ꓓꓶꓽ ꓕꓲ ꓓꓶꓽ ꓪꓴꓸ ꓡꓰ ꓟꓲꓽ ꓟ ꓬꓰ ꓠꓬ ꓕꓲ ꓝꓲꓸ ꓝꓲꓸ ꓟ ꓐꓯ ꓕꓲ ꓟ ꓡꓯꓼ ꓟꓽ ꓞꓳ ꓖꓳ ꓢꓲ ꓟ ꓡ ꓖꓳ ꓢꓲ ꓪꓴꓸ ꓔ ꓟꓽ ꓖꓼ ꓕ ꓒꓲ ꓕꓱ ꓪꓴꓸ ꓟ ꓗꓷ ꓚꓬ ꓢꓯꓼ ꓕꓵꓼ ꓗꓷ ꓫꓵꓽ ꓥꓳ꓿ ꓪꓴꓸ ꓡꓰ ꓕꓲ ꓣꓳ ꓟꓽ ꓥ ꓕꓲ ꓣꓳ ꓡꓰ ꓡ ꓢꓴ ꓡꓰ ꓢꓯꓼ ꓕꓵꓼ ꓡ ꓪꓴꓸ ꓔ ꓮꓽ ꓗꓸ ꓗꓹ ꓛꓲ ꓓꓴ ꓟ ꓠꓲ ꓪꓴꓸ ꓡꓰ ꓬꓲ ꓪꓽ ꓣꓴ ꓟ ꓢꓲꓽ ꓫꓬ ꓕꓳ ꓟ ꓡꓶꓸ ꓠꓲ ꓪꓴꓸ ꓡꓰ ꓔ ꓕꓽ ꓠꓲ ꓐꓯ ꓘꓶꓽ ꓔꓯ ꓚꓰꓼ ꓪꓴꓸ ꓫꓬ ꓠꓯ ꓬꓲ ꓪꓽ ꓕꓱ ꓟ ꓔꓯ ꓮ ꓡꓲ ꓐꓯ ꓓꓴ ꓥ ꓐꓯ ꓕꓽ ꓪꓴꓸ ꓡꓰ ꓠꓽ ꓕꓲ ꓘꓶꓽ ꓘꓶꓽ ꓟ ꓔꓯ ꓬꓲ ꓠꓬꓲ ꓪꓽ ꓐꓶꓽ ꓬꓰ ꓟ ꓕꓱ ꓟ ꓠꓲ ꓐꓯ ꓕꓲ ꓫꓵꓽ ꓐꓯ ꓡꓯ ꓙꓳ ꓖꓳ ꓟ ꓐꓯ ꓖꓳ ꓟ ꓐꓯ ꓡꓯ ꓐꓯ ꓕꓽ ꓪꓴꓸ ꓡꓰ ꓪꓴꓸ ꓔꓯ ꓔꓯ ꓚꓬꓹ ꓕꓽ ꓥ ꓙꓽ ꓟꓶ ꓢ ꓞꓳ ꓟꓳ ꓞꓳ ꓟꓳ ꓒꓽ ꓪꓴꓸ ꓔꓯ ꓞꓳ ꓟꓳ ꓟꓳ ꓪꓴꓸ ꓔꓯ ꓪꓴꓸ ꓡꓰ ꓡ ꓢꓲ ꓠꓽ ꓠꓽ ꓡ ꓪꓴꓸ ꓫꓵꓽ ꓮ ꓠꓽ ꓠꓽ ꓡ ꓢꓲ ꓠꓲ ꓗꓪ ꓬꓲ ꓗꓴ ꓤ ꓗꓪ ꓡꓰ ꓠꓬꓹ ꓠꓯ ꓪ ꓬꓲ ꓗꓴ ꓤ ꓟ ꓗꓪ ꓡꓰ ꓠꓬꓹ ꓢꓲ ꓠꓲ ꓡꓰ ꓠꓽ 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 ꓔ ꓦ ꓐꓯ ꓕꓲ ꓜꓴ ꓟ ꓮ ꓡꓲ ꓗꓷ ꓕꓲ ꓟꓽ ꓟꓽ ꓠꓽ ꓬꓹ ꓟꓽ ꓠꓽ ꓬꓹ ꓟꓽ ꓓꓴꓽ ꓙꓽ ꓛꓲ ꓡ ꓥꓳ ꓐꓯ ꓕꓲ ꓣꓳ ꓟ ꓕꓲ ꓘꓶꓽ ꓕꓲ ꓘꓶꓽ ꓤ ꓡꓰ ꓞꓲ ꓩꓴ ꓡ ꓧꓪ ꓛꓬ ꓪ ꓕꓽ ꓳ ꓥꓳ ꓮ ꓐꓳ ꓣꓳ ꓢꓲ ꓟꓽ ꓓꓴꓽ ꓙꓽ ꓡꓯꓼ ꓟꓽ ꓛꓲ ꓮ ꓡꓲ ꓐꓯ ꓢꓲ ꓬꓲ ꓢꓲ ꓞꓳ ꓒ ꓟ ꓢꓲ ꓮ ꓡꓲ ꓗꓹ ꓬꓰ ꓢꓯꓼ ꓐꓯ ꓮ ꓡꓲ ꓗꓹ ꓛꓲ ꓮ ꓡꓲ ꓔ ꓮ ꓡꓲ ꓔ ꓧꓪ ꓛꓲ ꓥ ꓮ ꓡꓲ ꓠꓲ ꓕꓲ ꓣꓳ ꓠꓲ ꓣꓳ ꓫꓵ ꓖꓳ ꓐꓯ ꓟꓽ ꓠ ꓟꓲꓽ ꓠꓲ ꓟꓽ ꓛꓲ ꓡ ꓮ ꓕꓽ ꓕꓲ ꓣꓳ ꓠꓲ ꓟꓽ ꓥ ꓮ ꓟꓯ ꓡꓰ ꓪꓽ ꓡꓯꓽ ꓘꓳ ꓔ ꓡꓯꓽ ꓘꓳ ꓠꓴ ꓥ ꓮ ꓡꓲ ꓠꓴ ꓥ ꓛꓲ ꓮ ꓧꓳ ꓡꓰ ꓟꓽ ꓥ ꓮ ꓡꓲ ꓫꓵ ꓮ ꓕꓽ ꓠꓲ ꓕꓲ ꓫꓵ ꓟ ꓔꓯ ꓮ ꓐ ꓠꓲ ꓮ ꓡꓲ ꓮ ꓡꓲ ꓒꓶꓻ ꓟꓽ ꓗꓴꓸ ꓡ ꓕꓽ ꓮ ꓟ ꓔꓯ ꓮ ꓡꓲ ꓘꓴ ꓩꓴ ꓡ ꓮ ꓟ ꓠꓲ ꓬꓲ ꓟꓲꓽ ꓬꓰ ꓔꓶꓸ ꓟ ꓗꓴꓸ ꓢꓲ ꓛꓱꓽ ꓮ ꓕꓽ ꓮ ꓐ ꓠꓲ ꓗꓪ ꓘꓴ ꓩꓴ ꓡ ꓪ ꓛꓬ ꓮ ꓟ ꓔꓯ ꓘꓴ ꓢꓲ ꓠꓲ ꓞꓳ ꓟ ꓮ ꓡꓲ ꓮ ꓡꓲ ꓮ ꓡꓲ ꓮ ꓡꓲ ꓐꓯ ꓓꓴ ꓟ ꓡꓰ ꓠ ꓠꓬꓲ ꓡ ꓕꓽ ꓮ ꓟ ꓠꓲ ꓕꓲ ꓗꓪ ꓡꓰ ꓒꓶꓻ ꓟ ꓮ ꓟ ꓖꓶ ꓢꓲꓽ ꓫꓬ ꓕꓳ ꓕꓲ ꓓꓶꓽ ꓢꓳ ꓫꓴ ꓫꓬ ꓠꓲ ꓡꓰ ꓬꓲ ꓪꓽ ꓡꓰ ꓐꓯ ꓟ ꓧꓪ ꓧꓪ ꓛꓬ ꓮ ꓡꓲ ꓠꓲ ꓤ ꓠꓱ ꓔ ꓕꓽ ꓠꓲ ꓪꓴꓸ ꓡꓰ ꓟ ꓠꓲ ꓮꓽ ꓘꓶꓸ ꓮ ꓕꓽ ꓥ ꓠꓴ ꓦꓬꓼ ꓠꓲ ꓞꓳ ꓤ ꓟ ꓠꓲ ꓟꓶꓽ ꓘꓶꓽ ꓝꓲꓸ ꓕꓽ ꓥ ꓠꓴ ꓤ ꓤ ꓙꓲ ꓟ ꓔꓯ ꓡ ꓚꓰꓼ ꓥꓳ ꓐꓯ ꓠꓲ ꓥ ꓠꓴ ꓥ ꓙꓽ ꓟꓶ ꓮ ꓐꓶ ꓞꓳ ꓤ ꓪꓰ ꓤ ꓟ ꓔꓲ ꓡꓳ ꓐꓯ ꓕꓽ ꓠꓲ ꓔ ꓛꓲ ꓥ ꓠꓴ ꓤ ꓤ ꓐꓯ ꓥ ꓠꓴ ꓤ ꓤ ꓢ ꓡ ꓟ ꓗꓪ ꓘꓴ ꓩꓴ ꓡꓳ ꓫꓵ ꓮ ꓕꓽ ꓠꓲ ꓡꓳ ꓗꓶꓸ ꓕꓲ ꓟ ꓔꓯ ꓡꓯ ꓜꓽ ꓟ ꓠꓲ ꓮ ꓕꓽ ꓶ ꓡꓰ ꓒ ꓡꓰ ꓬꓲ ꓜꓰꓻ ꓡꓰ ꓚ ꓦꓴ ꓫꓬ ꓠꓲ ꓮ ꓕꓽ ꓧꓪ ꓪꓴꓽ ꓛꓰ ꓐꓯ ꓕꓽ ꓪꓴꓽ ꓛꓰ ꓮ ꓫꓵ ꓙꓳ ꓐꓯ ꓟ ꓚ ꓤ ꓮ ꓕꓽ ꓡꓰ ꓗꓷ ꓟꓽ ꓓ ꓟ ꓟꓽ ꓞꓶꓸ ꓟ ꓥ ꓠꓯ ꓛꓳ ꓒ ꓗꓳ ꓡꓳ ꓗꓪ ꓥꓳ ꓫꓬ ꓠꓲ ꓛꓳ ꓒ ꓠꓯ ꓟꓽ ꓞꓶꓸ ꓟ ꓠꓲ ꓮ ꓕꓽ ꓧꓶ ꓙꓳ ꓥꓳ꓿ ꓮ ꓕꓽ ꓥ ꓠꓴ ꓚ ꓠꓯ ꓟꓽ ꓞꓶꓸ ꓣꓱꓽ ꓟ ꓠꓲ ꓕꓲ ꓞꓲꓼ ꓟꓽ ꓙꓳ ꓟꓽ ꓞꓶꓸ ꓣꓱꓽ ꓟ ꓥꓳ꓿ ꓥ ꓙꓽ ꓟꓶ ꓢ ꓪꓵꓽ ꓔꓳ ꓮꓸ ꓠꓬꓲ ꓪꓵꓽ ꓔꓳ ꓔꓶ ꓮ ꓟꓶ ꓔꓴ ꓗꓪ ꓗꓷ ꓣꓳ ꓗꓷ ꓕꓲ ꓧꓪ ꓠꓬꓲ ꓧꓪ ꓚ ꓕꓽ ꓡꓰ ꓡꓳ ꓩꓴ ꓡꓯ꓿ ꓮ ꓟ ꓠꓬ ꓬꓲ ꓞꓲ ꓧꓪ ꓚ ꓡ ꓧꓪ ꓚ ꓐꓳ ꓚ ꓢꓲ ꓠꓲ ꓦꓬꓼ ꓝꓮꓲ ꓠꓲ ꓗꓳ ꓗꓪ ꓟꓶ ꓞꓹ ꓟ ꓔꓯ ꓗꓳ ꓦ ꓢꓲ ꓬꓲ ꓙꓳ ꓗꓸ ꓔ ꓡꓰ ꓛꓬ ꓦ ꓦꓬꓼ ꓝꓮꓲ ꓐꓯ ꓮꓸ ꓫꓵ ꓟꓽ ꓙꓳ ꓡ ꓐꓯ ꓪꓵꓽ ꓔꓳ ꓟ ꓖꓳ ꓗꓷ ꓦ ꓢꓲ ꓖꓳ ꓕꓲ ꓗꓳ ꓚ ꓩ ꓢꓲ ꓔꓯ ꓠꓴ ꓡ ꓠꓹ ꓚꓰꓼ ꓥꓳ ꓐꓯ ꓜꓽ ꓖꓴ ꓠ ꓔꓳ ꓫꓵ ꓠꓴ ꓟꓽ ꓠꓴ ꓡꓳ ꓫꓬ ꓠꓲ ꓬꓲ ꓐꓵꓽ ꓤ ꓓꓰ ꓔꓬ ꓠꓯ ꓡꓳ ꓓꓰ ꓟꓽ ꓗꓷ ꓟ ꓐꓯ ꓓꓰ ꓕꓲ ꓘꓶꓽ ꓟ ꓔꓲ ꓥꓳ꓿ ꓮ ꓡꓲ ꓥ ꓧꓪ ꓛꓲ ꓪꓰ ꓤ ꓖ ꓕ ꓟꓶ ꓕꓯ ꓡꓰ ꓙꓳ ꓧꓪ ꓛꓲ ꓮ ꓕꓯ ꓥ ꓠꓴ ꓚ ꓠꓲ ꓮ ꓠꓯ ꓗꓹ ꓛꓲ ꓓꓴ ꓟ ꓠꓲ ꓖ ꓟꓶ ꓓꓰ ꓟꓵ ꓗꓹ ꓛꓲ ꓐꓯ ꓓꓴ ꓟ ꓠꓲ ꓮ ꓠꓴ ꓕꓯ ꓙꓱ ꓦꓲ ꓔꓶ ꓖ ꓟꓶ ꓬꓰ ꓖꓪ ꓚꓬꓴ ꓡ ꓕꓯ ꓠꓲ ꓥ ꓠꓴ ꓔꓯ ꓥ ꓠꓴ ꓚ ꓡꓰ ꓚꓳ ꓡ ꓓꓴ ꓥꓳ ꓐꓯ ꓕꓯ ꓠꓲ ꓙꓱ ꓦꓲ ꓫꓵ ꓒꓳ ꓕꓯ ꓠꓲ ꓕꓲ ꓥ ꓠꓴ ꓦꓲ ꓟ ꓔꓯ ꓕꓲ ꓚꓳ ꓚꓳ ꓩꓴ ꓡꓳ ꓫꓵ꓿ ꓥ ꓠꓴ ꓦꓲ ꓟ ꓔꓯ ꓙꓱ ꓦꓲ ꓟ ꓕꓲ ꓚꓳ ꓚꓳ ꓩꓴ ꓡꓳ ꓐꓯ ꓕꓯ ꓬꓲ ꓓꓵ ꓡꓯꓼ ꓟ ꓕꓲ ꓡꓰ ꓕꓲ ꓡꓰ ꓕꓲ ꓶꓻ ꓡꓳ ꓫꓵ꓿ ꓕꓲ ꓡꓰ ꓶꓻ ꓡꓳ ꓐꓯ ꓕꓯ ꓠꓲ ꓠꓬꓲ ꓟꓬ ꓠꓲ ꓠꓴ ꓚ ꓡ ꓓꓴ ꓬꓰ ꓥ ꓐꓯ ꓓꓴ ꓟ ꓢꓷ ꓡꓰ ꓓꓴ꓿ ꓮ ꓕꓯ ꓮ ꓡꓲ ꓕꓲ ꓡꓰ ꓕꓲ ꓡꓰ ꓶꓻ ꓩꓴ ꓡ ꓕꓯ ꓠꓲ ꓠꓬ ꓚꓬꓴ ꓑ ꓔꓲ ꓐꓳ ꓟ ꓒꓴ ꓩꓴ ꓡ ꓢꓲ ꓠꓲ ꓛꓴ ꓛꓴ ꓡꓳ ꓔꓶ ꓢꓰ ꓩꓴ ꓡꓳ ꓫꓵ ꓤ ꓠꓱ ꓤ ꓟ ꓔꓯ ꓠꓲ ꓮ ꓕꓯ ꓥ ꓠꓽ ꓠꓲ ꓙꓳ ꓠꓲ ꓬꓲ ꓐꓵ ꓤ ꓔꓶ ꓡꓰ ꓔꓯ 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 ꓦ ꓢꓲ ꓬꓲ ꓐꓵ ꓟ ꓠꓲ ꓖꓳ ꓮ ꓡꓲ ꓪ ꓗꓪ ꓢꓰ ꓩꓴ ꓡ ꓝꓲ ꓡꓰ ꓬꓲ ꓧꓪ ꓛꓬ꓿ ꓮ ꓕꓯ ꓡꓰ ꓬꓲ ꓪꓽ ꓡ ꓕꓯ ꓠꓲ ꓥ ꓠꓬ ꓠꓲ ꓮ ꓟ ꓠꓲ ꓗꓪ ꓩꓲ ꓔꓶ ꓗꓰ ꓗꓳ ꓔꓶ ꓫꓬꓹ ꓢꓲ ꓪ ꓔꓲ ꓖꓳ ꓦꓯ ꓝꓲ ꓠꓲ ꓮ ꓟ ꓔ ꓔꓲ ꓮ ꓐ ꓔ ꓔꓲ ꓡ ꓚꓴ ꓐꓶ ꓔꓯ ꓦꓴ ꓮ ꓓꓲ ꓗ ꓛꓬ ꓥ ꓠꓴ ꓚ ꓐꓯ-ꓖꓷ-ꓓꓷ ꓮꓳ ꓙꓲ ꓐꓴ ꓗ ꓠꓽ ꓞꓳ ꓟꓲ ꓐꓴ ꓟꓯꓼ ꓜꓲ ꓟꓯꓼ ꓜꓲ ꓥ ꓕ ꓑꓳ ꓚ ꓗ ꓟꓶ ꓓꓰ ꓡ ꓢꓴ ꓠꓽ ꓠꓲ ꓥ ꓠꓴ ꓚ ꓟꓽ ꓡꓳ ꓫꓵ ꓣꓳ ꓟꓽ ꓙꓰ꓿ ꓮ ꓠꓴ ꓕꓽ ꓮ ꓢꓲ ꓡ ꓕꓽ ꓠꓲ ꓕꓲ ꓠꓽ ꓠꓲ ꓮ ꓟ ꓠꓲ ꓫꓬꓹ ꓓ ꓟ ꓗꓰ ꓟ ꓜꓽ ꓠꓬꓲ ꓠꓽ ꓠꓲ ꓮ ꓗꓪ ꓗꓪ ꓩꓲ ꓟ ꓓꓳ ꓢ ꓠꓽ ꓠꓲ ꓐꓶ ꓔꓯ ꓧꓳ ꓟ ꓮ ꓡꓲ ꓗꓹ ꓮ ꓟ ꓔꓯ ꓕꓲ ꓣꓳ ꓠꓲ ꓟꓽ ꓧꓪ ꓔ꓿ ꓮ ꓡꓲ ꓟꓽ ꓗꓪ ꓧꓪ ꓟꓽ ꓗꓪ ꓮ ꓟ ꓠꓬ ꓠꓴ ꓜꓴ ꓟ ꓮ ꓡꓲ ꓠꓬ ꓣꓳ ꓟꓬ ꓗꓷ ꓜꓴ ꓮ ꓘꓶ ꓠꓬ ꓡꓯ ꓟ ꓥ꓿ ꓜꓴ ꓟ ꓡꓰ ꓕꓲ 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 ꓚꓳ ꓡ ꓮ ꓗꓪ ꓔꓲ ꓜꓽ ꓡ ꓕꓽ ꓜꓽ ꓡ ꓕꓽ ꓠꓲ ꓮ ꓟ ꓠꓬ ꓙꓳ ꓙꓳ ꓕꓲ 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 ꓡ ꓞꓳ ꓕꓲ ꓟꓳ ꓦ ꓕꓲ ꓐꓶ ꓥꓳ꓿ ꓕꓲ ꓕꓶꓻ ꓕꓲ ꓟ ꓥꓳ꓿ ꓕꓲ ꓪꓽ ꓟ ꓡꓲ ꓟ ꓥꓪ ꓟ ꓡꓲ ꓐꓶ ꓩꓴ ꓡ ꓐꓶ ꓞꓰꓻ ꓩꓴ ꓡꓳ ꓫꓵ꓿ ꓪꓴꓸ ꓡꓰ ꓠꓲ ꓮ ꓠꓯ ꓪꓴꓸ ꓫꓵ ꓦꓬꓼ ꓠꓬꓲ ꓗꓪ ꓠꓲ ꓪꓴꓸ ꓡꓰ ꓮꓽ ꓘꓶꓸ ꓗꓹ ꓛꓲ ꓗꓹ ꓛꓲ ꓗꓴꓸ ꓫꓵ ꓦꓬꓼ ꓠꓬꓲ ꓕꓲ ꓟ ꓗꓴꓸ ꓣꓳ ꓐꓯ ꓓꓴ ꓟ ꓮ ꓟꓶ ꓪꓴꓸ ꓫꓵ ꓦꓬꓼ ꓠꓬꓲ ꓗꓪ ꓟꓽ ꓧꓪ ꓣꓳ ꓢꓯ꓿ ꓓꓴ ꓓꓽ ꓘꓹ ꓟ ꓠꓲ ꓮ ꓕꓽ ꓔꓶ ꓪꓴꓸ ꓔꓴ ꓫꓵꓽ ꓥ꓿ ꓮ ꓕꓽ ꓟꓸ ꓒ ꓠꓴ ꓚꓽ ꓪꓯꓼ ꓡꓰ ꓫꓵꓽ ꓥ꓿ ꓪꓴꓸ ꓟ ꓓꓴ ꓓꓽ ꓘꓹ ꓟ ꓠꓲ ꓬꓲ ꓚ ꓟꓲꓽ ꓟ ꓔꓯ ꓐꓯ ꓡ ꓕꓽ ꓠꓲ ꓕꓲ ꓡꓰ ꓐꓯ ꓮ ꓧꓪ ꓧꓪ ꓛꓬ ꓬꓲ ꓪꓽ ꓠꓲ ꓐꓯ ꓕꓽ ꓮ ꓠꓱ ꓲ-ꓖꓷ-ꓡꓲ ꓒꓽ ꓔꓳ ꓗꓪ ꓬꓲ ꓪꓴꓸ ꓠꓬꓲ ꓡ ꓕꓽ ꓚꓱꓹ ꓠꓽ ꓔꓶꓸ ꓟ ꓖꓶ ꓓꓶ ꓩꓴ ꓡ ꓕꓽ ꓬꓲ ꓪꓽ ꓠꓲ ꓠꓯ-ꓑ-ꓡꓲ ꓒꓽ ꓔꓳ ꓧꓳꓽ ꓔꓯꓹ ꓡ ꓢꓲ ꓠꓲ ꓮꓸ ꓠꓬꓲ ꓦꓵ ꓓꓴ ꓮꓸ ꓠꓬꓲ ꓔ ꓔ ꓠꓹ ꓡꓯ ꓮꓸ ꓠꓬꓲ ꓦꓵ ꓝꓲ ꓫꓵꓽ꓿ ꓮ ꓢꓲ ꓠꓲ ꓮꓸ ꓠꓬꓲ ꓟ ꓦꓵ ꓝꓲ ꓕꓽ ꓠꓲ ꓓꓴ ꓓꓽ ꓪꓴꓸ ꓗꓪ ꓦꓵ ꓫꓬꓼ ꓐꓴ ꓡꓯ꓿ ꓮ ꓕꓽ ꓠꓲ ꓪꓴꓸ ꓗꓪ ꓡꓰ ꓦꓵ ꓝꓲ ꓕꓽ ꓠꓲ ꓪꓴꓸ ꓟ ꓠꓲ ꓮꓽ ꓡ 1930 ꓘꓳꓼ ꓚꓳ 40 ꓘꓳꓼ ꓠꓬꓲ ꓘꓳ ꓚ ꓗꓪ ꓬꓲ ꓪꓽ ꓠꓲ ꓪꓴꓸ ꓡꓰ ꓪꓴꓸ ꓡꓰ ꓮꓽ ꓘꓶꓸ ꓟꓽ ꓠꓬꓹ ꓕꓱ ꓪꓴꓸ ꓡꓰ ꓮꓸ ꓠꓬꓲ ꓟ ꓪꓴꓸ ꓡꓰ ꓦꓵ꓿ ꓮ ꓕꓽ ꓠꓲ ꓗꓸ ꓠꓯꓸ ꓓꓴ ꓓꓽ ꓘꓹ ꓗꓪ ꓓꓴ ꓓꓽ ꓗꓪ ꓡꓰ ꓞꓳ ꓘꓹ ꓔꓶ ꓓꓴ ꓛꓳ ꓒ ꓘꓹ ꓡꓰ ꓔꓶ ꓓꓴ ꓥꓳ ꓐꓯ ꓕꓽ ꓠꓲ ꓮꓽ ꓡ 1900 ꓮ ꓠꓲ 52 ꓘꓳꓼ 53 ꓘꓳꓼ ꓛꓲ ꓕꓽ ꓔꓶ ꓪꓴꓸ ꓔꓴ ꓔꓶ ꓪꓴꓸ ꓔꓴ ꓫꓵꓽ꓿ ꓮ ꓡꓲ ꓗ ꓬꓰ ꓐꓷ ꓮ ꓡꓲ ꓬꓲ ꓪꓴꓸ ꓕꓽ ꓠꓲ ꓗꓳ ꓣ ꓘꓹ ꓒꓽ ꓔꓯ ꓠꓲ ꓮ ꓡꓲ ꓔꓶ ꓪꓴꓸ ꓔꓴ ꓡꓳ ꓗꓪ ꓠꓬꓲ ꓗꓷ ꓫꓵꓽ ꓗꓪ ꓚꓳ ꓮ ꓡꓲ ꓓꓴ ꓓꓽ ꓟ ꓗ ꓬꓰ ꓫꓵꓽ꓿ ꓮ ꓕꓽ ꓥ ꓠꓴ ꓓꓴ ꓓꓽ ꓐꓯ ꓠꓴ ꓟ ꓠꓲ ꓕꓱ ꓥ ꓠꓴ ꓦꓲ ꓟ ꓗꓷ ꓠꓯꓸ ꓢꓲ ꓗꓪ ꓢꓲ ꓠꓯ ꓢꓲ ꓠꓯ ꓟꓲ ꓒ ꓕꓲ ꓬꓰ ꓠꓽ ꓠꓴ ꓮ ꓠꓱ ꓕꓽ ꓠꓽ ꓡꓲ ꓜꓴ ꓟꓲ ꓔ ꓟ ꓟ ꓮ ꓟꓶ ꓮ ꓟꓶ ꓢꓲ ꓫꓬ ꓕꓳ ꓙꓳ ꓦꓲ ꓒꓴ ꓟ ꓗꓪ ꓟ ꓥ꓿ ꓪꓴꓸ ꓗꓪ ꓠꓽ ꓠꓱ ꓕꓽ ꓡꓲ ꓜꓴ ꓪꓽ ꓓꓰ ꓥꓳ ꓕꓲ ꓕꓲ ꓡꓲ ꓜꓴ ꓟ ꓬꓲ ꓟꓶ ꓙꓳ ꓫꓬ꓿ ꓮ ꓠꓲ 52 ꓘꓳ 51 ꓘꓳ 2 ꓘꓳ 3 ꓘꓳ ꓛꓲ ꓪꓴꓸ ꓠꓬꓲ ꓘꓳ ꓚ ꓗꓪ ꓛꓳ ꓒ ꓔꓯ ꓗꓪ ꓠꓬꓲ ꓡꓳ ꓫꓵꓽ꓿ ꓓꓴ ꓓꓽ ꓘꓹ ꓗꓪ ꓔꓬ ꓤ ꓤ ꓠꓴ ꓕꓯ ꓥꓳ ꓡꓰ ꓠꓴ ꓒ ꓠꓲ ꓠꓽ ꓕꓶ ꓡꓳ ꓗꓪ ꓚꓳ ꓧꓳꓽ ꓙꓰ ꓢꓲ ꓗꓪ ꓡꓲ ꓛꓲ ꓟꓴꓽ ꓗꓪ ꓙꓰ ꓠꓹ ꓟ ꓐꓱ ꓶ ꓕꓱ ꓡꓰ ꓜꓻ ꓠꓬꓲ ꓝꓲ ꓐꓯ ꓠꓲꓹ ꓡꓰ ꓥ ꓠꓴ ꓖꓶ ꓚ ꓪ ꓡꓱ ꓫꓵꓽ ꓥ ꓕꓲ ꓟ꓿ ꓪꓴꓸ ꓟ ꓠꓽ ꓠꓲ ꓕꓱ ꓡꓰ ꓥ ꓮ ꓐ ꓢ ꓟ ꓠꓽ ꓠꓲ ꓮ ꓐ ꓠꓽ ꓠꓲ ꓠꓴ ꓟꓲ ꓟꓵ ꓪꓴꓽ ꓡ ꓗꓹ ꓜꓴ ꓟꓵ ꓪꓴꓽ ꓡ ꓡꓲ ꓛꓲ ꓟꓵ ꓡꓰ ꓪꓴꓽ ꓡ ꓕꓽ ꓠꓲ ꓮ ꓠꓱ ꓙꓽ ꓑ ꓟꓶ ꓙꓽ ꓗꓪ ꓖꓶ ꓡꓰ ꓡꓯꓼ ꓟꓯꓼ ꓓꓳꓽ ꓟꓵ ꓙꓽ ꓡꓰ ꓪꓽ ꓜꓴꓽ ꓪꓽ ꓡꓳ ꓗꓪ ꓡꓰ ꓖꓲ ꓔꓯ ꓔꓳ ꓟ ꓥ ꓡꓰ ꓖꓲ ꓝꓳ ꓫꓵꓽ ꓥ ꓕꓽ ꓠꓲ ꓥ ꓠꓴ ꓤ ꓠꓱ ꓥ ꓠꓴ ꓕꓲ ꓤ ꓠꓱ ꓔ ꓕꓽ ꓖꓶ ꓥ ꓠꓴ ꓔꓯ ꓖꓶ ꓡꓰ ꓜꓽ ꓝꓳ ꓠꓹ ꓟ ꓐꓱ ꓬꓲ ꓠꓽ ꓠꓲ ꓮꓽ ꓗꓸ ꓢꓯꓼ ꓕꓵꓼ ꓠꓯ ꓮ ꓡꓰ ꓠꓲ ꓟꓶ ꓡ ꓠꓯ ꓣꓳ ꓡꓰ ꓑꓴ ꓗꓹ ꓬꓲ ꓝꓲ ꓡ ꓠꓽ ꓕꓶ ꓡꓳ ꓮ ꓬ ꓥ ꓠꓴ ꓮ ꓡꓲ ꓖꓲ ꓠꓲ ꓫꓸ ꓡꓰ ꓖꓲ ꓝꓲ ꓥꓪ ꓢꓰꓼ ꓠꓲ ꓪ ꓡꓰ ꓬꓲ ꓝꓲ ꓠꓽ ꓕꓶ ꓡꓳ ꓟ ꓗꓳ ꓐꓹ ꓪꓽ ꓜꓴꓽ ꓟ ꓗꓪ ꓮ ꓡꓲ ꓥ ꓔꓯ ꓧꓳꓽ ꓢꓲ ꓠꓲ ꓪ ꓗꓪ ꓬꓲ ꓠꓲ ꓪ ꓗꓪ ꓧꓳꓽ ꓦꓲ ꓢꓲ ꓬꓲ ꓠꓯ ꓠꓲ ꓡꓻ ꓬꓲ ꓥ ꓔꓯ ꓠꓲ ꓠꓴ ꓠꓴ ꓔꓱꓹ ꓠꓴ ꓞꓳ ꓗꓹ ꓓꓳꓸ ꓓꓽ ꓗꓪ ꓡꓽ ꓡꓯ꓿ ꓜꓻ ꓠꓬꓲ ꓟꓶ ꓝꓲ ꓠꓹ꓾ ꓜꓻ ꓠꓬꓲ ꓟꓶ ꓝꓲ ꓠꓹ ꓟꓽ ꓒꓲꓼ ꓠꓹ꓿ ꓮ ꓢꓲ ꓥ ꓠꓴ ꓢ ꓫꓵ ꓢ ꓫꓵ ꓡꓰ ꓧꓳꓽ ꓬꓲ ꓡ ꓪ ꓚ꓿ ꓮ ꓓꓽ ꓠꓽ ꓕꓴ ꓕꓲ ꓗꓳ ꓐꓹ ꓪꓽ ꓜꓴ ꓟ ꓘꓱ ꓕꓽ ꓗꓪ ꓮ ꓒꓴ ꓓꓳ ꓡꓯ ꓘꓹ ꓕꓲ ꓟ ꓤ ꓙꓳ ꓮ ꓡ ꓡꓲ ꓥꓪ ꓦꓲ ꓛꓲ ꓠꓬꓲ ꓣꓳ ꓪꓽ ꓚꓴ ꓦꓲ ꓤ ꓗꓪ ꓚꓴ ꓡꓰ ꓫꓬꓹ ꓦꓴ ꓙꓰ꓿ ꓮ ꓕꓽ ꓬꓲ ꓠꓲ ꓟ ꓖꓶ ꓛꓳ ꓞꓲ ꓡ ꓛꓳ ꓒꓽ ꓔꓯ ꓠꓽ ꓠꓲ ꓦꓲ ꓫꓬꓹ ꓔ ꓕꓯ ꓠꓲ ꓠꓴ ꓢꓲ ꓩꓴ ꓟ ꓟꓶ ꓥ꓿ ꓕꓲ ꓪꓴꓽ ꓪꓴꓽ ꓙꓲ ꓜꓲ ꓘꓴ ꓔꓶ ꓢꓲ ꓠꓲ ꓜꓲ ꓘꓴ ꓫꓬꓹ ꓦꓲ ꓫꓬꓹ ꓥꓳ ꓐꓯ ꓠꓲ 30 40 50 ꓘꓳ ꓜꓲ ꓠꓹ ꓡꓰ ꓫꓬꓹ꓿ ꓮ ꓕꓯ ꓠꓬ ꓓꓴ ꓡꓯꓽ ꓒ ꓕꓲ ꓜꓴ ꓟ ꓠꓲ ꓦꓲ ꓫꓬꓹ ꓓꓴ ꓟ ꓠꓲ ꓦꓲ ꓚꓱ ꓤ ꓪꓽ ꓚꓴ ꓟ ꓗꓪ ꓚꓳ꓿ ꓮ ꓕꓽ ꓮ ꓐ ꓠꓲ ꓐꓯ ꓓꓴ ꓟ ꓠꓲ ꓓꓴ ꓡꓰ ꓒ ꓕꓲ ꓜꓲ ꓟ ꓠꓲ ꓟꓽ ꓦ ꓡꓱ ꓒ꓿ ꓮ ꓕꓽ ꓙꓲ ꓒꓶꓽ ꓮꓽ ꓘꓶꓸ ꓓꓳ ꓟꓶ ꓮ ꓡꓲ ꓔ ꓕꓽ ꓠꓲ ꓕꓲ ꓜꓲ ꓟ ꓠꓲ ꓟꓽ ꓕꓶꓻ ꓐꓱ ꓫꓬ ꓠꓯ ꓬꓲ ꓠꓲ ꓐꓯ ꓓꓴ ꓟ ꓠꓲ ꓬꓲ ꓪꓽ ꓦꓲ ꓫꓬꓹ ꓔ ꓓꓴ ꓟ ꓔꓯ ꓬꓲ ꓠꓹ ꓐꓱ ꓫꓵ꓿ ꓮ ꓡꓲ ꓔ ꓕꓽ ꓠꓲ ꓬꓲ ꓠꓲ ꓐꓯ ꓓꓴ ꓟ ꓪꓽ ꓚꓴ ꓜꓲ ꓘꓴ ꓔꓶ ꓟꓵꓽ ꓣꓳ ꓐꓯ ꓕꓽ ꓠꓲ ꓕꓲ ꓣꓳ ꓔꓯ ꓠꓲ ꓪꓽ ꓜꓲ ꓚꓵ ꓡ ꓥꓳ ꓐꓱ ꓫꓵ꓿ ꓕꓲ ꓣꓳ ꓔꓯ ꓠꓲ ꓠꓬꓹ ꓟꓽ ꓕꓶꓻ ꓐꓱ ꓫꓵ ꓗꓪ ꓟ ꓜꓲ ꓘꓴ ꓟ ꓓꓳꓽ ꓣꓳ ꓐꓯ ꓕꓽ ꓠꓲ ꓪꓽ ꓖꓶ ꓡꓰ ꓠꓲ ꓟ ꓟ ꓠꓲ ꓠꓯꓸ ꓐꓯ ꓗꓪ ꓖꓰ ꓓꓴ ꓪꓴꓸ ꓡꓰ ꓙꓽ ꓟꓶ ꓡꓳ ꓫꓵꓽ ꓥꓳ ꓐꓯ ꓢꓲ ꓪꓴꓸ ꓡꓰ ꓐꓯ ꓟꓸ ꓡ ꓧꓪ ꓛꓲ꓿ ꓪꓴꓸ ꓡꓰ ꓠꓲ ꓮ ꓐ ꓠꓯ ꓠꓲ ꓮꓽ ꓘꓶꓸ ꓪꓴꓸ ꓡꓰ ꓥ ꓠꓴ ꓔꓯ ꓠꓲ ꓡꓲ ꓩꓴ ꓠꓲ ꓕꓳ ꓫꓵꓻ ꓡ ꓖꓶ ꓟꓽ ꓓꓵꓽ ꓙ ꓟꓽ ꓥ ꓡ ꓟ ꓠꓲ ꓘꓳꓼ ꓢꓰꓼ ꓡꓳ ꓫꓵꓽ ꓖꓶ ꓟꓽ ꓓꓵꓽ ꓙ꓿ ꓠꓴ ꓓꓻ ꓟꓽ ꓓ ꓖꓶ ꓠꓴ ꓧꓪ ꓟꓲ ꓠꓬꓲ ꓝꓲ ꓧꓪ ꓟꓲ ꓠꓬꓲ ꓥ ꓠꓴ ꓔꓯ ꓥ ꓠꓴ ꓔꓯ ꓥ ꓠꓴ ꓮ ꓡꓲ ꓜꓽ ꓠꓬꓲ ꓝꓲ ꓮ ꓕꓯ ꓛꓳꓽ ꓒ ꓤ ꓤ ꓓꓴ ꓔꓯ ꓕꓲ ꓓꓶꓽ ꓖꓰ ꓗꓹ ꓮ ꓕꓯ ꓟꓴꓽ ꓡ ꓓꓰ ꓮ ꓐꓯ ꓟꓲ ꓥꓪ ꓙꓲ ꓔꓲ ꓐꓴ ꓳ ꓜꓴ ꓟ ꓔꓯ ꓔꓲ ꓖꓶ ꓡꓰ ꓔꓲ ꓗꓹ ꓠꓬ ꓡꓰ ꓔꓳ ꓫꓬ ꓠꓲ ꓥ ꓠꓴ ꓜꓴ ꓟ ꓔꓯ ꓠꓲ ꓮ ꓠꓲ ꓗꓪ ꓚꓳ ꓡꓰ ꓡꓰ ꓣꓳ ꓟ ꓦꓬꓼ ꓠꓬꓲ ꓗꓪ ꓚꓳ ꓡꓰ ꓥ ꓠꓴ ꓦꓬꓼ ꓖꓶ ꓛꓳꓽ ꓒ ꓤ ꓤ ꓓꓴ ꓡꓰ ꓔ ꓡ ꓥ ꓠꓴ ꓖꓶ ꓪꓽ ꓦꓬꓼ ꓗ ꓬꓲ ꓔ ꓗꓹ ꓮ ꓡꓲ ꓫꓵꓽ ꓥꓳ ꓟ ꓥ ꓠꓴ ꓮ ꓡꓲ ꓤ ꓠꓴ ꓕꓽ ꓮ ꓡꓲ ꓕꓲ ꓫꓬꓼ ꓥꓳ ꓕꓲ ꓓꓶꓽ ꓥꓳ꓿ ꓑꓰ ꓠꓴ ꓣꓳ ꓟꓬ ꓖꓰ ꓠꓹ ꓟ ꓐꓱ ꓐꓱ ꓫꓵꓽ ꓟꓽ ꓥ꓿ ꓥ ꓠꓴ ꓠꓬ ꓡꓰ ꓤ ꓠꓴ ꓕꓲ ꓠꓬ ꓚꓳ ꓡꓰ ꓡꓰ ꓪꓴꓽ ꓡ ꓕꓽ ꓡꓲ ꓩꓴ ꓖꓶ ꓡꓲ ꓩꓴ ꓫꓳ꓿ ꓮ ꓔꓯ ꓥ ꓠꓯ ꓮ ꓠꓯ ꓥ ꓠꓴ ꓑꓰ ꓠꓴ ꓣꓳ ꓟꓬ ꓖꓰ ꓕꓽ ꓡꓰ ꓠꓲ ꓡꓽ ꓟ ꓪ ꓔꓯ ꓡꓰ ꓠꓲ ꓮ ꓟ ꓠꓬ ꓖꓰ ꓡꓽ ꓟ ꓖꓶ ꓡꓽ ꓟ ꓤ ꓤ ꓟ ꓬꓲ ꓪꓽ ꓠꓲ ꓧꓳꓽ ꓔꓯ ꓡ ꓠꓴ ꓟ ꓢ ꓟ ꓪ ꓡꓰ ꓕꓲ ꓝꓲꓸ ꓡꓰ ꓦꓵꓻ ꓥꓳ ꓡꓯ ꓥ ꓠꓯ꓿ ꓮ ꓠꓯ ꓪꓴꓽ ꓒ ꓤ ꓤ ꓖꓶ ꓦꓵ ꓞꓰꓻ ꓛꓲ ꓤ ꓤ ꓖꓶ ꓡꓰ ꓦꓵ ꓚꓬꓹ ꓟꓲ ꓖꓶ ꓥ ꓠꓴ ꓦꓬꓼ ꓠꓲ ꓚꓬꓹ ꓟꓲ ꓖꓶ ꓕꓽ ꓖꓶ ꓚꓬꓹ ꓟꓲ ꓠꓬ ꓢꓲ ꓓꓰ ꓩ ꓠꓲ ꓮ ꓠꓯ ꓚꓬꓹ ꓟꓲ ꓔꓯ ꓗꓹ ꓛꓲ ꓫꓸ ꓚꓬꓹ ꓟꓲ ꓟ ꓠꓬ ꓕꓽ ꓖꓶ ꓔꓯꓹ ꓡ ꓥꓳ ꓢꓴ ꓠꓲ ꓔꓯꓹ ꓡ ꓕꓯ ꓬꓲ ꓠꓲ ꓦꓵ ꓮ ꓡꓲ ꓮ ꓡꓲ ꓔꓳ ꓫꓵꓽ ꓥꓳ꓿ ꓮ ꓡꓲ ꓠꓲ ꓥ ꓠꓽ ꓠꓲ ꓟꓽ ꓓ ꓟꓽ ꓢ ꓕꓳ ꓟ ꓐꓱ ꓐꓯ ꓢꓲ ꓟꓽ ꓥ ꓢꓲ ꓠꓲ ꓮ ꓡꓲ ꓮ ꓐ ꓐꓴ ꓟꓸ ꓒ ꓛꓳ ꓒꓯꓹ ꓣꓴ ꓟ ꓬꓲ ꓤ ꓠꓬꓲ ꓔꓯ ꓠꓲ ꓥ ꓠꓴ ꓦꓬꓼ ꓖꓶ ꓮꓽ ꓘꓶꓸ ꓠꓬꓲ ꓝꓳ ꓫꓬ ꓠꓯ ꓮ ꓠꓱ ꓕꓽ ꓟꓸ ꓒ ꓙꓬ ꓢꓲ ꓥ ꓠꓴ ꓦꓬꓼ ꓪꓴꓽ ꓡꓳ ꓫꓵꓽ ꓥꓳ꓿ ꓮ ꓡꓲ ꓕꓯ ꓥ ꓠꓴ ꓚ ꓠꓲ ꓤ ꓖꓴ ꓡꓰ ꓔꓯ ꓛꓳ ꓒ ꓤ ꓖꓴ ꓡꓰ ꓔꓯ ꓢ ꓡꓲ ꓣꓳ ꓮ ꓡꓲ ꓠꓬꓲ ꓝꓳ ꓕꓯ ꓠꓲ ꓟꓸ ꓒ ꓤ ꓠꓱ ꓔꓯ ꓥ ꓠꓴ ꓚ ꓡꓲ ꓠꓬꓲ ꓡ ꓕꓯ ꓠꓲ ꓥ ꓙꓽ ꓟꓶ ꓢ ꓕꓲ ꓘꓳꓼ ꓟ ꓟꓸ ꓒ ꓤ ꓠꓱ ꓟ ꓠꓬꓲ ꓪꓽ ꓙꓴ ꓓꓰ ꓢꓲ ꓠꓬꓲ ꓚꓳ ꓡ ꓡ ꓕꓽ ꓮ ꓡꓲ ꓠꓬꓲ ꓪ ꓕꓴ ꓓꓴ ꓢꓴ ꓐꓴ ꓢꓲ ꓢꓴ ꓐꓴ ꓢꓲ ꓬꓲ ꓖꓶ ꓬꓰ ꓠꓬꓲ ꓪ ꓕꓴ ꓡꓯ ꓐꓯ꓿ ꓮ ꓕꓽ ꓮ ꓕꓽ ꓟ ꓬꓲ ꓠꓲ ꓔꓯꓹ ꓔ ꓢꓲ ꓮ ꓡꓲ ꓮ ꓕꓽ ꓮ ꓡꓲ ꓛꓲ ꓠꓽ ꓔ ꓐꓯ ꓓꓴ ꓟ ꓟꓽ ꓥ꓿ ꓮꓽ ꓙꓵ ꓥ ꓠꓴ ꓔꓯ ꓖꓳ ꓡꓰ ꓤ ꓠꓬꓲ ꓚꓳ ꓡꓰ ꓥ ꓠꓴ ꓠꓲ ꓢꓲ ꓟ ꓥ ꓘꓶꓸ ꓙꓽ ꓟꓶ ꓮ ꓬꓹ ꓓꓴ ꓠꓬ ꓠꓲ ꓐꓲ ꓟ ꓕꓲ ꓘꓳꓼ ꓟ ꓕꓲ ꓧꓪ ꓕꓲ ꓧꓪ ꓐꓲ ꓟ ꓐꓲ ꓟꓲ ꓟ ꓬꓲ ꓫꓬ ꓠꓯ ꓮ ꓕꓯ ꓠꓲ ꓐꓲ ꓟꓲ ꓪꓴꓸ ꓡꓰ ꓛꓬ ꓗꓹ ꓟꓳꓼ ꓟꓳꓼ ꓗꓹ ꓐꓲ ꓔꓶ ꓐꓲ ꓚꓳ ꓐꓲ ꓟꓯ ꓪꓴꓸ ꓡꓰ ꓟ ꓬꓲ ꓝꓪ ꓕꓯ ꓠꓲ ꓢꓲ ꓖꓶ ꓥ ꓠꓴ ꓡꓰ ꓧꓪ ꓟꓶ ꓡ ꓓꓰ ꓔꓯ ꓢ ꓚꓳ ꓢꓲ ꓠꓯ ꓟ ꓗꓪ ꓚꓳ ꓪꓽ ꓠꓲ ꓘꓶꓻ ꓦ ꓓꓴ ꓟ ꓪꓴꓸ ꓡꓰ ꓔꓯ ꓩꓴ ꓡ ꓕꓯ ꓕꓲ ꓪꓽ ꓧꓪ ꓟ ꓠꓲ ꓥ ꓠꓴ ꓔꓯ ꓡꓰ ꓓꓶ ꓝꓲ ꓥ ꓠꓴ ꓔꓯ ꓘꓶꓻ ꓝꓲ ꓪꓴꓸ ꓡꓰ ꓬꓲ ꓫꓬ ꓠꓯ ꓮ ꓕꓯ ꓮ ꓕꓽ ꓖꓶ ꓡꓰ ꓛꓲ ꓗꓴ ꓮ ꓕꓽ ꓖꓶ ꓙꓴꓽ ꓗꓴ ꓟꓽ ꓥ ꓕꓯ ꓠꓴ ꓘꓪ ꓒꓴ ꓜꓽ ꓜꓽ ꓔꓯ ꓠꓴ ꓠꓽ ꓠꓯ ꓮ ꓟꓶ ꓡꓰ ꓠꓲ ꓕꓲ ꓐꓱ ꓟ ꓮ ꓕꓽ ꓛꓲ ꓟꓽ ꓗꓴꓸ ꓓꓳ ꓫꓵꓽ ꓠꓬ ꓮ ꓕꓽ ꓖꓶ ꓖꓪ ꓔꓳꓼ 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 ꓕꓲ ꓖ ꓗꓪ ꓡꓰ ꓛꓲ ꓠꓬ ꓣꓳ ꓠꓬ ꓖꓶ ꓕꓲ ꓕꓲ ꓬꓲ ꓐꓲꓼ ꓬꓲ ꓐꓲꓼ ꓕꓲ ꓕꓲ ꓥ ꓡ ꓠꓽ ꓡꓰ ꓛꓲ ꓗꓴꓸ ꓔ ꓥ ꓢꓯ꓿ ꓜꓽ ꓠꓱ ꓗꓪ ꓚꓬꓴ ꓡꓰ ꓡꓰ ꓮ ꓕꓽ ꓮ ꓡꓲ ꓜꓴꓽ ꓓꓴ ꓮ ꓞꓳ ꓮ ꓡꓲ ꓜꓴꓽ ꓓꓴ ꓳ ꓔꓶ ꓮꓽ ꓙꓵ ꓥ ꓔꓯ ꓡꓰ ꓜꓽ ꓦꓴ ꓫꓵꓽ꓿ ꓜꓽ ꓠꓱ ꓗꓪ ꓚꓬꓴ ꓡꓰ ꓢꓳ ꓟꓶ ꓝꓲ ꓠꓹ ꓟ ꓢꓳ ꓟꓶ ꓝꓲ ꓠꓹ ꓟ ꓪꓴꓸ ꓡꓰ ꓬꓲ ꓦꓴ ꓫꓵꓽ ꓥꓳ ꓥ ꓠꓽ ꓠꓲ ꓮꓽ ꓖ ꓟꓬ ꓛꓲ ꓕꓽ ꓗꓷ ꓮꓽ ꓐ ꓠꓲ ꓐꓯ ꓕꓯ ꓣꓳ ꓚ ꓠꓲ ꓜꓽ ꓟ ꓡꓲ ꓣꓳ ꓠꓬ ꓥ ꓐꓯ ꓮ ꓕꓽ ꓥ ꓠꓹ ꓠꓬꓲ ꓕꓽ ꓠꓲ ꓮꓽ ꓐ ꓕꓲ ꓣꓳ ꓮꓽ ꓬꓲꓼ ꓙ ꓠꓲ ꓕꓲ ꓣꓳ ꓢꓲ ꓕꓲ ꓩ ꓕꓲ ꓣꓳ ꓥ ꓚꓲ ꓛꓬ ꓥ ꓜꓽ ꓠꓬꓲ ꓓꓰ ꓢꓪꓽ ꓦꓴ ꓫꓬ ꓠꓯ ꓮ ꓐꓶ ꓮ ꓡꓲ ꓐꓯ ꓢꓲ ꓡꓲ ꓣꓳ ꓠꓽ ꓡꓰ ꓟ ꓔꓯ ꓐꓯ ꓠꓬ ꓐꓯ ꓕꓽ ꓠꓴ ꓪ ꓠꓯ ꓖꓯ ꓐꓯ ꓠꓯ ꓮ ꓐ ꓠꓲ ꓥ ꓖꓶ ꓥ ꓖꓶ ꓜꓽ ꓠꓬꓲ ꓓꓰ ꓢꓲ ꓡꓲ ꓖꓯ ꓐꓯ ꓮ ꓕꓶꓸ ꓓꓶꓽ ꓟ ꓗꓪ ꓥ ꓔꓯ ꓖꓶ ꓐ ꓝꓲ ꓫꓬ ꓠꓯ ꓮ ꓠꓯ ꓥ ꓠꓴ ꓠꓽ ꓠꓲ ꓠꓬ ꓮ ꓕꓶꓸ ꓓꓶꓽ ꓠꓲ ꓟꓽ ꓥ ꓢꓲ ꓚꓳ ꓘꓶꓽ ꓠꓲ ꓮꓸ ꓙꓬ ꓘꓳꓼ ꓠꓲ ꓢꓲ ꓛꓬ ꓟꓽ ꓜꓽ ꓪ ꓫꓵꓽ ꓟꓽ ꓙꓳ ꓮꓽ ꓙꓵ ꓣꓳ ꓡꓰ ꓜꓽ ꓗꓴꓸ ꓣꓳ ꓫꓬ ꓠꓯ